ꓮꓽ ꓙꓵ ꓢꓴ ꓕꓯ ꓢꓲ ꓗꓪ ꓪꓴ-ꓢ ꓣꓱꓽ ꓛꓰˍ ꓐꓰ ꓢꓲ ꓡꓲ ꓟ ꓘꓳ ꓣꓴ ꓟꓶ ꓡꓰ ꓝꓲ꓿ ꓠꓬꓲ ꓟꓲ ꓕꓱ ꓕꓲ ꓙꓵꓹ ꓗꓪ ꓪꓴ-ꓢ ꓬꓲ ꓐꓯ ꓘꓶꓽ ꓗꓪ ꓐꓰ ꓢꓯꓼ ꓖꓶ ꓙ ꓡꓯꓽ ꓘꓳ ꓠꓲꓹ ꓫꓸ ꓟ ꓟꓸ ꓟꓲ ꓠꓬ ꓞꓳ ꓙꓲꓽ ꓬꓲ ꓫꓱꓹ ꓐꓯˍ ꓟ ꓟꓸ ꓟꓲ ꓗꓪ ꓐꓰ ꓙ ꓡꓯꓽ ꓘꓳ ꓓꓴ ꓥ ꓡꓳ꓿ ꓞꓳ ꓙꓲꓽ ꓬꓲ ꓫꓱꓹ ꓠꓬ ꓮ ꓟꓬ ꓮ ꓡꓲ ꓡꓲ ꓔ ꓓꓴ ꓟ ꓔꓯ ꓐꓯ ꓐꓷ ꓥ ꓐꓯˍ ꓟ ꓗꓪ ꓐꓰ ꓛꓳꓽ ꓘꓶꓽ ꓛꓲ ꓐꓯ ꓢꓲ ꓠꓲ ꓣꓳ ꓢꓳ ꓓꓴ ꓬꓰ ꓡꓯ꓿ ꓠꓬꓲ ꓟꓲ ꓞꓳ ꓙꓲꓽ ꓬꓲ ꓫꓱꓹ ꓔꓯ ꓟꓳꓸ ꓡꓳꓸ ꓠꓬ ꓕꓯ ꓟ-ꓕꓲ 25 ꓕꓱ 3 ꓝꓲꓸ ꓗꓪ꓾ ꓟ-ꓕꓲ 25 ꓕꓱ 3 ꓝꓲꓸ꓾ ꓞꓳ ꓙꓲꓽ ꓐꓴ ꓠꓽ ꓟꓬ ꓡꓴ ꓔꓯꓹ ꓔ ꓟꓲ ꓟꓬ ꓞꓶ ꓟꓽ ꓔꓯꓹ ꓔ꓿ ꓞꓳ ꓙꓲꓽ ꓐꓯˍ ꓟ ꓕꓱ ꓟ ꓠꓬ ꓮꓸ ꓫꓵ ꓔꓯ ꓐꓯ ꓥ ꓐꓯ ꓕꓯ ꓟꓽ ꓙꓽ ꓖꓶ ꓢꓴ꓾ ꓙꓳ ꓠꓽ ꓙꓳˍ ꓥꓳ꓾ ꓟꓽ ꓙꓽ ꓖꓶ꓾ ꓟꓬ ꓡꓴ ꓠꓽ ꓙꓳˍ ꓥꓳ꓾ ꓧꓪꓽ ꓞꓷꓹ ꓠꓽ ꓟꓽ ꓗꓷ ꓔ ꓐꓯˍ ꓟ ꓬꓲ ꓟꓸ ꓟꓲ ꓥ ꓡꓳ꓿ ꓞꓳ ꓙꓲꓽ ꓐꓴ ꓠꓬ ꓟꓬ ꓡꓴ ꓠꓽ ꓔꓯꓹ ꓔ ꓥ ꓟꓲ ꓧꓪꓽ ꓞꓷꓹ ꓟꓽ ꓗꓷ ꓔ꓿ ꓠꓬꓲꓸ ꓟꓲ ꓟꓳꓻ ꓓꓳ ꓙꓳ ꓢꓴ ꓥ ꓟꓲ ꓟꓳꓻ ꓓꓳ ꓙꓳˍ ꓥ ꓟꓲ ꓟꓳꓻ ꓓꓳ ꓧꓪꓽ ꓞꓷꓹ ꓟ ꓮ ꓔꓲ ꓡꓰ ꓟꓽ ꓗꓷ ꓔ꓿ ꓟꓽ ꓗꓷ ꓔ ꓕꓯ ꓠꓽ ꓠꓲ ꓮꓸ ꓫꓵ ꓒꓬꓱꓼ ꓡ ꓡ ꓡꓯꓹ ꓟ ꓙꓰ ꓡꓯꓹ ꓟ ꓐꓯ ꓠꓲ ꓢ ꓘꓪ ꓢ ꓟꓲ ꓪꓴꓸ ꓡ ꓕꓽ ꓠꓬ ꓙꓰ ꓟꓽ ꓠ ꓣꓳ꓿ ꓧꓪꓽ ꓞꓷꓹ ꓟ ꓟꓽ ꓙꓳˍ ꓟ ꓑꓶꓸ ꓓꓴ ꓟꓳꓻ ꓓꓳ ꓢꓴ ꓕꓴꓽ ꓒꓲꓽ ꓓꓴ ꓟ ꓒꓴ ꓠꓬꓲ ꓥ ꓟꓲ ꓮꓸ ꓔꓳꓸ ꓟ ꓟꓽ ꓓꓳ ꓡ ꓕꓯ ꓙꓰ ꓟꓽ ꓠ꓿ ꓳ ꓟ ꓠꓬ ꓞꓳ ꓙꓲꓽ ꓐꓯˍ ꓟ ꓠꓬ ꓟꓽ ꓙꓽ ꓖꓶ ꓢꓴ ꓦ ꓦ ꓤ ꓦ ꓡꓲ ꓤ ꓔꓬ ꓢꓴ ꓕꓱ ꓡꓱ ꓫꓵꓽ ꓔꓯ ꓠꓬ ꓞꓳ ꓙꓲꓽ ꓐꓯ ꓓꓴ ꓟ ꓥꓳ꓿ ꓟ-ꓕꓲ 25 ꓕꓱ 3 ꓝꓲꓸ 12 ꓝꓲꓸ ꓗꓪ ꓡꓳꓸ ꓠꓬ ꓕꓯ ꓟꓽ ꓙꓽ ꓖꓶ ꓔ ꓢꓴ ꓠꓽ ꓠꓲ ꓟꓯꓸ ꓡꓯꓸ ꓒ ꓠꓲ ꓡꓯꓼ ꓐꓯ ꓕꓯ ꓙꓰ ꓟꓽ ꓪ ꓡꓰꓳ꓿ ꓗꓸ ꓠꓯꓸ ꓢꓲ ꓗꓪ ꓞꓰꓻ ꓓꓰꓽ ꓢꓲ ꓠꓲ ꓗꓹ ꓘꓶꓽ ꓝꓲꓸ ꓗꓷꓳ꓿ ꓖꓳ ꓗꓪ ꓟꓯꓸ ꓡꓯꓸ ꓒ ꓔꓯ ꓗꓹ ꓘꓶꓽ ꓒꓴ ꓡꓯ ꓐꓯ ꓕꓽ ꓥ ꓠꓴ ꓔꓯ ꓟꓽ ꓢꓷꓸ꓾ ꓮ ꓡꓲ ꓗꓪ ꓐꓰ ꓡꓻ ꓟ ꓟꓲ ꓥꓪ ꓠꓴꓽ ꓟꓽ ꓢꓷꓸ ꓐꓯ ꓢꓲ ꓠꓲ ꓠꓱꓸ ꓫꓱꓸ ꓟꓸ ꓠꓯ ꓞꓲꓹ ꓠꓯ ꓕꓳꓽ ꓟ ꓗꓪ ꓡꓳ ꓩꓴ ꓪ ꓐꓰ ꓐꓳ ꓔ ꓡꓳ꓿ ꓳ ꓟ ꓠꓬ ꓟꓽ ꓙꓽ ꓖꓶ ꓟꓽ ꓧꓪꓸ ꓛꓲ ꓦ ꓦ ꓤ ꓟꓽ ꓞꓲꓸ ꓟꓽ ꓚꓪ ꓟꓽ ꓓꓵꓽ ꓙꓽ ꓧꓶ ꓧꓶ ꓢꓲ ꓡꓲ ꓤ ꓕꓱ ꓡꓱ ꓔꓬ ꓗꓸ ꓛꓲ ꓢꓴ ꓬꓰ ꓠ ꓔ ꓟ ꓟꓽ ꓬꓰ꓾ ꓧꓪꓸ ꓛꓲ ꓠ ꓔ ꓟ ꓟꓽ ꓧꓪꓸ ꓛꓲ꓾ ꓠꓲꓹ ꓟ ꓡꓶꓸ ꓠ ꓔ ꓟ ꓟꓽ ꓡꓶꓸ꓿ ꓕꓱ ꓡꓱ ꓔ ꓢꓴ ꓔꓯ ꓠꓬ ꓪꓴ-ꓢ ꓕꓳ ꓶ ꓗꓪ ꓠꓬ ꓞꓳ ꓙꓲꓽ ꓐꓯ ꓓꓴ ꓟ ꓥ ꓪ꓿ ꓡꓳ ꓪꓴꓸ ꓥꓳꓽ ꓗꓪ ꓠꓬ ꓞꓳ ꓟꓶ ꓐꓯ ꓓꓴ ꓟ ꓥꓳ꓿ ꓞꓳ ꓙꓲꓽ ꓞꓳ ꓔꓯ ꓪꓽ ꓟ ꓬꓲ ꓪꓴꓸ ꓕꓲ ꓟ ꓟ ꓞꓳ ꓙꓲꓽ ꓬꓲ ꓫꓱꓹ ꓠꓬꓲꓽ ꓟ ꓕꓲ ꓟ ꓦꓲ-ꓐꓬꓱ 5 ꓕꓱ 12 ꓝꓲꓸ ꓗꓪ꓾ ꓦꓲ-ꓐꓬꓱ ꓕꓳ ꓶ 5 ꓕꓱ 12 ꓝꓲꓸ ꓗꓪ ꓕꓱ ꓡꓱ ꓐꓳ ꓔ ꓡꓳ꓿ ꓮ ꓟꓶ ꓠꓴ ꓪꓽ ꓠꓬ ꓟꓸ ꓢꓴ ꓬꓰ ꓐ ꓡ ꓙꓲꓽ ꓙꓳˍ ꓡꓳ ꓫꓵꓽ ꓥ ꓡꓳ꓿ ꓖꓳ ꓡꓱ ꓥ ꓟꓲ ꓪꓴ-ꓢ ꓐꓯ ꓘꓶ ꓢꓳ ꓪꓴꓸ ꓔꓴˍ ꓟ ꓕꓲ ꓔꓱꓹ ꓗꓪ ꓡꓰ ꓢꓴ ꓡꓰ ꓠꓴ ꓪꓽ ꓔꓯ ꓟꓸ ꓖꓶ ꓠ ꓗꓹ ꓢꓰꓽˍ ꓐꓷ꓿ ꓠꓴ ꓪꓽ ꓠꓬ ꓜꓻ ꓘꓹ ꓜꓽ ꓟꓽ ꓗꓴꓸ ꓠꓬꓲ ꓮꓸ ꓚꓵꓹ ꓣꓱꓽ ꓠ ꓗꓹ ꓢꓰꓽˍ ꓡꓳ꓿ ꓢꓳ ꓓꓯ ꓠꓲꓹ ꓟꓽ ꓫꓵ ꓪꓴꓽ ꓡ ꓠꓲꓹ ꓟꓽ ꓫꓵˍ ꓟ ꓠꓬ ꓞꓳ ꓙꓲꓽ ꓥ ꓡꓳ꓿ ꓦꓲ-ꓐꓬꓱ ꓡ ꓞꓳ ꓔꓯ ꓐꓯ ꓖꓶˍ ꓟ ꓠꓬ ꓦꓬꓼ ꓠꓬꓲ ꓟꓶ ꓫꓵ ꓡꓰˍ ꓟ ꓔꓯ ꓚꓬꓹ ꓠꓬꓲ ꓥꓳ ꓐꓯ ꓠꓬ ꓟꓸ ꓝꓲꓸ ꓛꓲ ꓫꓵꓽ ꓥꓳ꓾ ꓟꓸ ꓒ ꓬꓰ ꓠ ꓔꓳꓸ ꓫꓵꓽ ꓥꓳ꓿ ꓖꓳ ꓡꓱ ꓥ ꓟꓲ ꓮ ꓟꓶ ꓖꓶ ꓠꓲ ꓢꓳ ꓪꓴꓸ ꓔꓴˍ ꓟ ꓕꓲ ꓔꓱꓹ ꓗꓪ ꓓꓰꓽ ꓔꓬ ꓥ ꓕꓱ ꓡꓱ ꓐꓯꓳ꓿ ꓬꓰ-ꓢꓴ ꓔꓯ ꓙꓵꓽˍ ꓠꓬ ꓢꓯꓼ ꓟꓬ ꓝꓸ ꓟꓶ ꓕꓲ ꓘꓳꓼ ꓕꓲ ꓘꓳꓼ ꓢꓯꓼ ꓟꓬ ꓟꓶˍ ꓟ ꓟꓸ ꓟꓲ ꓢꓯꓼ ꓟꓬ ꓝꓸ ꓟ ꓣꓱꓽ ꓛꓰ ꓗꓪ ꓐꓰ ꓢꓯꓼ ꓟꓬ ꓝꓸ ꓟ ꓟꓸ ꓟꓲ ꓪꓴꓸ ꓕꓲ ꓘꓴꓸ ꓗꓪ ꓓꓰꓽ ꓬꓲꓻ ꓐꓬꓱ ꓡꓴꓽ ꓠꓲ ꓡꓴꓽ ꓪꓴꓸ ꓗꓪ ꓓꓰꓽ ꓡꓴꓽ ꓠꓬ ꓗ ꓑꓳꓸ ꓕꓲ ꓚ ꓓꓯ ꓡ ꓟꓽ ꓗꓴˍ ꓟ ꓔꓯ ꓠꓬ ꓞꓳ ꓙꓲꓽ ꓐꓯ ꓓꓴ ꓟ ꓥ ꓪ꓿ ꓕꓱ ꓡꓱ ꓔ ꓟ ꓑꓶꓸ ꓓꓴ ꓢꓳ ꓓꓯ ꓡ ꓟꓽ ꓫꓳ꓾ ꓢꓷꓸ ꓓꓯ ꓡ ꓟꓽ ꓫꓳˍ ꓟ ꓑꓶꓸ ꓓꓴ ꓑ ꓫꓬꓼ ꓵ 14 ꓕꓱ 29꓾ 30 ꓝꓲꓸ ꓗꓪ ꓪꓴ-ꓢ ꓠꓲꓹ ꓟ ꓦꓶꓻ ꓡ ꓢꓲ ꓠꓲ ꓬꓲ-ꓙꓲ ꓟꓵꓽ ꓗꓪ ꓐꓰ ꓓꓳ ꓡ ꓢꓴ ꓮꓽ ꓙꓵ ꓟ 20 ꓘꓳꓼ ꓗ ꓑꓳꓸ ꓟ ꓟꓽ ꓫꓵ ꓖꓳ ꓡꓱ ꓔ ꓑꓳꓸ ꓘꓶꓸ-ꓠ ꓟꓵꓽ ꓗꓪ ꓟꓽ ꓖꓶ ꓙꓰ ꓟꓽ ꓓꓵꓽ ꓝꓲ ꓐꓯ ꓩꓴ ꓡ ꓓꓴ ꓟ ꓪꓴ-ꓢ ꓠꓲ ꓕꓱ ꓡꓱ ꓗꓷ ꓡ꓿ ꓖꓳ ꓕꓯ ꓠꓬ 40 ꓘꓳꓼ ꓡꓲ ꓛꓲ ꓗꓪ ꓓꓰꓽ ꓔꓬ ꓠ ꓗꓷ ꓡꓰˍ ꓟ ꓠꓬ ꓕꓳ ꓟ ꓪꓴꓸ ꓠꓬꓲ ꓥꓳ꓿ ꓮꓸ ꓫꓵ ꓪꓴꓸ ꓠꓬꓲ ꓗ ꓑꓳꓸ ꓓꓯ ꓟꓽ ꓠ ꓟ ꓑꓶꓸ ꓓꓴ ꓬꓲ ꓐꓲꓽ ꓗꓪ ꓓꓰꓽ ꓬꓲ ꓐꓲꓽ ꓗꓪ ꓓꓰꓽ ꓔꓬ ꓗ ꓠꓬ ꓜꓻ ꓒ ꓡ ꓖꓴ ꓡꓰ ꓖꓴ ꓕꓱ ꓡꓱ ꓖꓴ ꓠꓬꓲ ꓟ ꓑꓶꓸ ꓓꓴ ꓗ ꓑꓳꓸ ꓟꓽ ꓓꓯ ꓡ ꓕꓽ ꓪꓴ-ꓢ ꓟꓽ ꓗꓹ ꓛꓲ ꓞꓳ ꓙꓲꓽ ꓔꓯ ꓠꓬ ꓪꓴ-ꓢ ꓖꓶ ꓙ ꓟꓳˍ ꓟ ꓟꓵꓽ ꓗꓪ ꓟꓽ ꓙꓰ ꓝꓲ ꓐꓯˍ ꓟ ꓬꓲ ꓟꓸ ꓟꓲꓽ ꓥ ꓪ꓿ ꓱ-ꓢꓲ-ꓡ 7 ꓕꓱ 10 ꓝꓲꓸ ꓠꓯꓸꓼ ꓗꓪ ꓱ-ꓢꓲ-ꓡ ꓠꓬ ꓪꓴ-ꓢ ꓙꓵꓽ ꓗ ꓢꓳ ꓠꓹ ꓟ ꓢꓳ ꓟꓶˍ ꓟ ꓔꓯ ꓛꓳ ꓠꓹ ꓟ ꓚꓲ ꓛꓬ ꓛꓳ ꓕꓽ ꓬꓲ-ꓢꓷ-ꓡꓰ ꓡ ꓞꓳ ꓔꓯ ꓟꓸ ꓖꓶ ꓠꓹ ꓟ ꓕꓲ ꓜꓶ ꓡꓱꓸꓼ ꓢꓯꓼ ꓕꓵꓼˍ ꓥ ꓙꓳ꓿ ꓱ-ꓢꓲ-ꓡ ꓠꓬ ꓞꓳ ꓕꓲ ꓥ ꓢꓲ ꓠꓲ ꓢꓳ ꓡꓰ ꓢꓳ ꓛꓳ ꓡꓰ ꓛꓳ ꓢꓴ ꓔꓯ ꓡꓰ ꓟꓸ ꓖꓶ ꓕꓱ ꓡꓱ ꓬꓰ ꓠꓹ ꓟ ꓥ ꓢꓯꓼ ꓕꓵꓼˍ ꓥ꓿ ꓬꓲ ꓔꓶ ꓙꓱꓼ ꓕꓱ ꓡꓱ ꓔꓶ ꓔ ꓥ ꓙꓳ꓿ ꓖꓳ ꓟ ꓠꓬ ꓞꓳ ꓕꓲ ꓥ ꓡꓳ꓿ ꓞꓳ ꓙꓲꓽ ꓐꓯˍ ꓟ ꓠꓬ ꓗ ꓑꓳꓸ ꓓꓯ ꓡ ꓟꓽ ꓗꓴꓸ꓾ ꓠꓲꓹ ꓟ ꓡꓶꓸ ꓓꓯ ꓡ ꓟꓽ ꓫꓳ꓾ ꓢꓳ ꓓꓯ ꓡ ꓟꓽ ꓗꓴꓸ꓾ ꓒꓳꓹ ꓡ ꓟꓽ ꓗꓴꓸ꓾ ꓬꓲ ꓐꓶꓹ ꓕꓲ ꓝꓸˍ ꓟꓲ ꓪꓴꓽ ꓡ ꓟꓽ ꓗꓴꓸ꓿ ꓦꓬꓼ ꓠꓬꓲ ꓝꓲꓸ ꓟꓶ ꓫꓵꓻ ꓡꓰˍ ꓟ ꓠꓬ ꓪꓴꓸ ꓒꓴ ꓒꓴ ꓡꓰ ꓖꓴˍ ꓥ ꓟꓲ ꓠꓲꓹ ꓟ ꓬꓲ ꓫꓱꓹ ꓕꓱ ꓟ ꓗ ꓑꓳꓸ ꓠꓲꓹ ꓡꓶꓸ ꓟ ꓟꓽ ꓗꓴꓸ꓿ ꓢꓲ ꓒꓽ ꓔꓯ ꓠꓲꓹ ꓠꓵˍ ꓟ ꓗꓪ ꓪꓴ-ꓢ ꓤ ꓠꓱ ꓬꓰˍ ꓟ ꓗꓪ ꓪꓴ-ꓢ ꓦ ꓡꓱ ꓐꓳ ꓡ ꓠ ꓪꓴ-ꓢ ꓔꓯ ꓠꓲꓹ ꓠꓵˍ ꓟ ꓬꓰ-ꓢꓴ ꓔꓯ ꓠꓲꓹ ꓠꓵˍ ꓟ ꓗꓪ ꓪꓴꓽ ꓓꓯ ꓡ ꓟꓽ ꓗꓴꓸˍ ꓟ ꓠꓬ ꓞꓳ ꓙꓲꓽ ꓥ ꓪ꓿ ꓠꓬꓲꓸ ꓟꓲ ꓣꓳ ꓔꓯ ꓥ ꓟꓲ ꓟꓴꓽ ꓗꓪ ꓬꓲ ꓫꓵꓽ ꓟꓲ ꓠꓯ ꓬꓲ ꓫꓵꓽ ꓗꓪ ꓣꓳ ꓔꓯ ꓧꓳꓽ ꓔꓯꓹ ꓙꓰ ꓓꓴ ꓙ ꓟꓳ ꓔ ꓡꓳ꓿ ꓢꓲ ꓒꓽ ꓡꓰ ꓙꓽ ꓖꓶ ꓔ ꓟ ꓦꓲ ꓗꓪ ꓬꓲ ꓤ ꓠꓱ ꓐꓴ ꓔꓯ ꓧꓳꓽ ꓔꓯꓹ ꓙꓰ ꓓꓴ ꓙ ꓟꓳˍ ꓡꓳ꓿ ꓖꓳ ꓡꓱ ꓥ ꓟꓲ ꓞꓳ ꓙꓲꓽ ꓓꓯ ꓡ ꓟꓽ ꓘꓴ ꓪꓴꓽ ꓡ ꓟꓽ ꓘꓴ ꓮꓸ ꓚꓵꓹ ꓡꓰ ꓛꓲ ꓠꓬꓹ ꓓꓽ ꓠꓽ ꓠꓲ ꓪꓴꓸ ꓗꓪ ꓙꓰ ꓪ ꓟꓽ ꓓ꓿ ꓮ ꓟ ꓠꓬ ꓢꓳ ꓓꓯ ꓠꓲꓹ ꓟꓽ ꓫꓵˍ ꓟ ꓡ ꓞꓳ ꓔꓯ ꓐꓯ ꓬꓰ ꓫꓵꓽ ꓥ ꓪ꓿ ꓢ ꓘꓶꓻ ꓕꓲ ꓘꓶ ꓞꓳ ꓙꓲꓽ ꓬꓲ ꓫꓱꓹ ꓠꓲꓹ ꓟ ꓡꓶꓸ ꓟꓽ ꓐ ꓡ꓾ ꓠꓲꓹ ꓟ ꓡꓶꓸ ꓟꓽ ꓐ ꓡ ꓢꓴ ꓔꓯ ꓟꓳꓸ ꓐꓯ ꓔꓬ ꓫꓵꓽ ꓥ ꓪ꓿ ꓠꓬꓲꓽ ꓒꓲꓹ ꓠꓬꓲꓽ ꓕꓱ ꓠꓬꓲꓽ ꓞꓲ ꓠꓬꓲꓽ ꓝꓲꓸ ꓗꓪ ꓠꓬꓲꓽ ꓒꓲꓹ ꓕꓲ ꓕꓳ ꓶ ꓠꓬꓲꓽ ꓕꓱ ꓠꓬꓲꓽ ꓞꓲ ꓠꓬꓲꓽ ꓝꓲꓸ ꓗꓪ ꓠꓬꓲꓽ ꓕꓱ ꓠꓬꓲꓽ ꓞꓲ ꓠꓬꓲꓽ ꓝꓲꓸ ꓗꓪ ꓕꓱ ꓡꓱ ꓐꓳ ꓔ ꓡꓳ꓿ ꓖꓳ ꓡꓱ ꓥ ꓟꓲ ꓔꓱꓹˍ ꓟ ꓥꓳꓽ ꓙꓱ ꓗꓪ ꓮꓸ ꓠꓽ ꓠꓬ ꓬꓲ ꓚꓲꓸ ꓛꓬ ꓒꓲꓼ ꓔ ꓟ ꓔꓯ ꓚꓱꓹ ꓬꓲꓼ ꓙꓰˍ ꓢꓰꓽ ꓡꓳ꓿ ꓮ ꓣꓱꓽˍ ꓟꓲ ꓞꓲꓽ ꓗꓷ ꓗꓸ ꓠꓯꓸ ꓠꓱꓸ ꓛꓲ ꓒ ꓡ ꓖꓵˍ ꓢꓰꓽ ꓡꓳ ꓐꓰ ꓐꓯ ꓔ ꓟ ꓠꓬ ꓬꓲ ꓪꓽ ꓔꓯ ꓗꓷ ꓡꓰꓳ꓿ ꓠꓲꓹ ꓟ ꓡꓶꓸ ꓟꓽ ꓐ ꓡ ꓟ ꓮꓸ ꓠꓽ ꓠꓬ ꓜꓽ ꓐꓳ ꓡꓰ ꓢꓲ ꓠꓲ ꓒꓲꓼ ꓡꓲ ꓡ ꓥ ꓟꓲ ꓮ ꓑ ꓔꓲꓸ ꓤ ꓦꓰꓼ ꓟ ꓟ ꓣꓵ ꓡ ꓕꓽ ꓪꓴꓸ ꓗꓪ ꓔꓲ ꓡꓶꓽ ꓗ ꓠꓬ ꓒꓲꓼ ꓔ ꓟ ꓔꓯ ꓖꓴ ꓜꓽ ꓗ ꓠꓬ ꓮ ꓣꓱꓽ ꓥ ꓟꓲ ꓠꓱꓸ ꓛꓲ ꓒ ꓓꓰꓽ ꓗ ꓬꓰ ꓐꓯ ꓞꓲꓽ ꓗꓷ ꓫꓬꓹ ꓫꓬꓹ ꓞꓲꓽ ꓗꓷ ꓥ ꓟꓲ ꓟꓶꓽ ꓞ ꓞ ꓡ ꓐꓯ ꓠꓱꓸ ꓛꓲ ꓒ ꓔꓯ ꓔꓲ ꓝꓮꓲ ꓖꓵ ꓗ ꓠꓬ ꓮꓸ ꓠꓽ ꓮ ꓣꓱꓽ ꓡꓰ ꓐꓰ ꓠꓲꓹ ꓟ ꓡꓶꓸ ꓟꓽ ꓐ ꓡ꓿ ꓒꓲꓼ ꓗꓷ ꓥ ꓟꓲ ꓠꓲꓹ ꓒꓳꓹ ꓡꓳ ꓬꓲ ꓟꓽ ꓐꓯ ꓜꓽ ꓠꓲꓹ ꓫꓵ ꓖꓳ ꓜꓽ ꓠꓲꓹ ꓫꓵ ꓔ ꓟ ꓡ ꓞꓳ ꓠꓬ ꓞꓳ ꓙꓲꓽ ꓥ ꓡꓳ꓿ ꓞꓳ ꓙꓲꓽ ꓬꓲ ꓫꓱꓹ ꓠꓬ ꓮ ꓣꓱꓽ ꓫꓱꓹ ꓡꓰ ꓐꓰ ꓮꓸ ꓠꓽ ꓫꓱꓹ ꓡꓰ ꓐꓰ ꓗꓹ ꓟ ꓥ ꓡꓳ ꓐꓰ ꓢꓷ ꓪ ꓓꓻ ꓡꓳ꓿ ꓥꓳꓽ ꓙꓱ ꓠꓬꓲꓽ ꓞꓲ ꓗꓴꓸ ꓕꓱ ꓕꓲ ꓝꓲꓸ ꓗꓪ ꓕꓼ ꓡꓳꓼ ꓟꓸ ꓡꓳꓼ ꓡꓰˍ ꓟꓲ ꓠꓲꓹ ꓟ ꓡꓶꓸ ꓟꓽ ꓗꓴꓸ ꓢꓴ ꓠꓬ ꓫꓬꓹ ꓓꓻ ꓡꓰ ꓓꓴ ꓟꓽ ꓙꓳ ꓙꓳ ꓟꓶꓽ ꓬꓰˍ ꓥꓳ ꓐꓰ ꓐꓳ ꓔ ꓡꓳ꓿ ꓞꓳ ꓙꓲꓽ ꓬꓲ ꓫꓱꓹ ꓙꓳ ꓢꓴ ꓠꓬ ꓡꓳꓼ ꓔꓶ ꓦꓲ ꓢꓲ ꓟ ꓥ ꓡꓳ꓿ ꓬꓲ ꓚꓰꓹ ꓪꓴꓸ ꓞꓲ ꓗꓴꓸ ꓕꓱ ꓠꓬꓲꓽ ꓞꓲ ꓛꓳꓼ ꓝꓲꓸ ꓗꓪ ꓟꓴꓽ ꓗꓪ ꓝꓲ ꓓꓴ ꓡꓰ ꓐꓯ ꓖꓶˍ ꓟ ꓠꓬ ꓟꓲꓽ ꓕꓯ ꓡꓰ ꓙꓰ ꓢꓲ ꓔꓶ ꓡꓯꓽ ꓘꓳꓽ ꓡꓯꓽ ꓶꓸ ꓕꓽ ꓡꓳꓸ ꓟꓲꓸ ꓕꓯ ꓡꓰ ꓔꓶ ꓗꓸ ꓠꓯꓸ ꓢꓲ ꓕꓽ ꓒꓳꓹ ꓐꓰ ꓟꓸ ꓦ ꓥ꓿ ꓖꓳ ꓡꓱ ꓥ ꓟꓲ ꓡꓳ-ꓔꓶ ꓦꓲ ꓢꓲ ꓟ ꓠꓬ ꓗꓸ ꓠꓯꓸ ꓢꓲ ꓔꓲ ꓒꓳꓽ ꓡꓳꓸ ꓟ ꓑꓶꓸ ꓓꓴ ꓮꓸ ꓔꓳꓸ ꓞꓹ ꓢꓯꓼ ꓗꓪ ꓐꓰ ꓢꓲꓽ ꓫꓬ ꓔꓳ ꓶ ꓗꓪ ꓠꓬ ཚ་ꓐꓳ་ꓬꓲꓻ ꓘꓴꓻ ꓡꓰ ꓐꓰ ꓗꓹ ꓣꓳ ꓐꓯ ꓥ꓿ ꓮꓸ ꓔꓳꓸ ꓧꓳꓽ ꓟꓶ ꓜꓲꓼ ꓞꓻ ꓠꓬꓽ ꓜꓲ ꓟ ꓑꓶꓸ ꓓꓴ ꓐꓱꓽ ꓡꓰ ꓐꓱꓽ ꓠꓬꓹ ꓪꓽ ꓟꓶ ꓕꓽ ꓬꓲ ꓧꓳꓽ ꓟꓶ ꓜꓲꓼ ꓗꓴ ꓒꓴ ꓒꓴ ꓧꓪꓽ ꓪꓵꓽ ꓔꓳ ꓛꓳ ꓢꓲ ꓠꓲ ꓒꓴ ꓡꓰ ꓗꓹ ꓬꓰ ꓟ ꓡꓰ ꓐꓰ ꓗꓷ ꓡꓰꓳ ꓙꓳ꓿ ꓪꓽ ꓟ ꓮꓸ ꓫꓵ ꓥ ꓡ ꓕꓱ ꓟ ꓠꓬ ꓠꓲꓹ ꓟ ꓡꓶꓸ ꓟꓽ ꓗꓴꓸ ꓢꓴ꓾ ꓟꓽ ꓬꓰꓳ ꓐꓯˍ ꓟꓲ ꓬꓰ ꓢꓴ꓾ ꓟꓽ ꓜꓽꓳ ꓐꓯˍ ꓟꓲ ꓜꓽ ꓢꓴ꓾ ꓟꓽ ꓙꓰꓳ ꓐꓯˍ ꓟꓲ ꓙꓰ ꓢꓴ꓾ ꓟꓷꓽ ꓠꓷꓹ ꓠꓽ ꓐꓯ ꓗꓴꓸ꓾ ꓠꓲꓹ ꓟ ꓠꓽ ꓡꓶꓸ ꓓ ꓪꓽ ꓡꓰ ꓫꓸ ꓕꓱ ꓗꓴꓸ꓾ ꓠꓲꓹ ꓟ ꓬꓲ ꓚꓰ ꓟ ꓕꓱ ꓟ ꓡꓶꓸ ꓟꓽ ꓐ ꓡ ꓟ ꓠꓬ ꓞꓳ ꓙꓲꓽ ꓠꓽ ꓬꓲ ꓟꓽ ꓠꓸ ꓟ ꓞꓳ ꓙꓲꓽ ꓬꓲ ꓫꓱ ꓥ ꓪ꓿ ꓪꓴꓸ ꓟ ꓠꓬ ꓔꓲ ꓒꓳꓹ ꓡꓳꓸˍ ꓟ ꓠꓲꓹ ꓟ ꓡꓶꓸ ꓟꓽ ꓐ ꓡ ꓟ ꓡ ꓞꓳ ꓔꓯ ꓠꓬ ꓞꓳ ꓙꓲꓽ ꓬꓲ ꓫꓱ ꓙꓳ ꓢꓴ ꓐꓯˍ ꓟ ꓥ ꓪ꓿ ꓡꓲ ꓘꓶꓻ ꓕꓲ ꓘꓶ ꓞꓳ ꓙꓲꓽ ꓬꓲ ꓫꓱ ꓡꓲ ꓟ ꓕꓲ ꓟ ꓠꓬ ꓘꓶꓽ ꓘꓹ ꓠꓲꓹ ꓘꓹ ꓟ ꓙꓳˍ ꓟ ꓠꓬ ꓞꓳ ꓙꓲꓽ ꓫꓱ ꓥ ꓡꓳ꓿ ꓞꓳ ꓙꓲꓽ ꓫꓱ ꓠꓯꓸꓼ ꓗꓪ ꓬ-ꓗꓴ ꓡꓲ ꓕꓱ ꓛꓳꓽ ꓝꓲ ꓗꓪ ꓪꓴ-ꓢ ꓠꓽ ꓠꓲꓹ ꓘꓹ ꓢꓴ ꓔꓯ ꓔꓳꓹˍ ꓥ꓾ ꓙ ꓣꓳꓽ ꓢꓴ ꓔꓯ ꓛꓵꓽ ꓔꓴˍ ꓥ ꓙꓳ꓿ ꓖꓳ ꓠꓬꓲ ꓠꓲꓹ ꓟ ꓵ ꓵˍ ꓗꓽ ꓢꓴ ꓔꓯ ꓠꓬ ꓪꓴ-ꓢ ꓡꓰ ꓪ ꓜꓲ ꓛꓵꓽ ꓔꓴ ꓡ꓾ ꓢꓯꓼ ꓢꓯꓼ ꓗꓽ ꓢꓴ ꓔꓯ ꓠꓬ ꓚꓳ ꓑꓳ ꓞꓰꓼ ꓩꓴ ꓡ꓿ ꓕꓱ ꓡꓱ ꓔ ꓟ ꓠꓬ ꓪꓴ-ꓢ ꓠꓲꓹ ꓡꓶꓽ ꓥ ꓡꓳ꓿ ꓮꓽ ꓠꓱ ꓖꓳ-ꓡꓲ-ꓬ ꓥ ꓟꓲ ꓮꓸ ꓓꓲꓽ ꓘꓶꓽ ꓘꓹ ꓕꓲ ꓢ-ꓟꓴ-ꓬꓲ ꓞꓲ ꓫꓵꓽ ꓕꓱ ꓞꓲ ꓛꓳꓽ ꓝꓲ ꓗꓪ ꓡꓳꓸ ꓠꓬ ꓕꓯ ꓬꓲ ꓮ ꓡꓲ ꓐꓰ ꓪꓴꓽ ꓢꓴ ꓟꓽ ꓙꓳ꓾ ꓬꓲ ꓮ ꓡꓲ ꓐꓰ ꓓꓻ ꓢꓴ ꓟꓽ ꓙꓳ꓿ ꓛꓳꓽ ꓛꓬ ꓕꓲ ꓕꓴ ꓟꓴˍ ꓟ ꓡ ꓞꓳ ꓕꓱ ꓟ ꓢꓯꓼ ꓠꓬꓽ ꓜꓲ ꓘꓶꓽ ꓘꓹ ꓢꓲ ꓠꓲ ꓦ ꓐ ꓠꓬꓲꓽ ꓟ ꓛꓲ ꓘꓴ ꓩꓴ ꓡ ꓕꓯ ꓮ ꓣꓳ ꓡꓳꓸ ꓖꓴ ꓗꓪ ꓚꓳ ꓤ ꓖꓴ ꓡꓯꓸ ꓦ ꓦ ꓤ ꓔ ꓢꓴ ꓟ ꓡ ꓚꓳ ꓡ ꓢꓲ ꓠꓲ ꓬꓲꓻ ꓧꓳꓽ ꓧꓪꓽ ꓟꓲ ꓗꓪ ꓐꓰ ꓬꓲ ꓪꓴꓸ ꓓꓵ ꓓꓶ ꓔꓯ ꓣꓳ ꓘꓶꓽ ꓘꓹ ꓢꓴ ꓔꓯ ꓠꓬ ꓣꓴ ꓬꓯꓼ ꓩꓴ ꓥꓳ ꓐꓯˍ ꓟ ꓠꓬ ꓖꓳ-ꓡꓲ-ꓬ ꓔꓯ ꓣꓴ ꓬꓯꓼ ꓩꓴ ꓗꓷꓳ꓿ ꓮꓽ ꓠꓱ ꓗꓪ ꓟ ꓝꓲ ꓓꓴ ꓞꓲ ꓠꓬꓲꓽ ꓕꓱ ꓠꓬꓲꓽ ꓞꓲ ꓠꓬꓲꓽ ꓠꓬꓲꓽ ꓞꓲ ꓢ ꓝꓲꓸ ꓗꓪ ꓒꓴ-ꓡꓲ-ꓕꓲ-ꓬ ꓐꓰ ꓢꓲ ꓓꓳ ꓢꓴ ꓟꓲꓽ ꓙꓬ ꓗꓪ ꓮꓽ ꓘꓶꓸ ꓘꓶꓽ ꓘꓹ ꓕꓲ-ꓬ ꓐꓰ ꓢꓲ ꓓꓳ ꓢꓴ ꓠꓬ ꓮꓸ ꓫꓵ ꓪꓴꓸ ꓠꓬꓲ ꓩꓴ-ꓡꓲ ꓔꓯ ꓕꓱ ꓡꓱ ꓕꓯꓽ ꓔꓴˍ ꓥ ꓕꓯꓽ ꓩꓴˍ ꓥ ꓐꓯ ꓕꓽ ꓠꓽ ꓠꓲ ꓫꓪ ꓧꓶꓽ ꓕꓶ ꓜꓽ ꓓꓴ ꓟ ꓙꓲꓽ ꓟ ꓠꓽ ꓠꓲ ꓩꓴ-ꓡꓲ ꓠꓲ ꓙꓲˍ ꓟ ꓗꓪ ꓚꓳꓸ ꓠꓲ ꓬꓴ-ꓓ ꓟꓵꓽ ꓚꓳꓸ ꓠꓬꓲ ꓕꓲ-ꓬ ꓐꓰ ꓢꓲ ꓓꓳ ꓟꓵꓽ ꓗꓪ ꓔꓯꓹ ꓣꓳ ꓫꓬꓼ ꓐꓷ꓿ ꓬꓲ ꓪꓽ ꓠꓽ ꓠꓲ ꓠꓬ ꓢꓲꓹ ꓙꓳ ꓟꓵꓽ ꓚꓳꓸ ꓢꓲꓽ ꓟ ꓚꓳ ꓐꓳ ꓕꓳ ꓔꓯ ꓡ ꓬꓲ ꓡꓴꓽ ꓐꓯ ꓑꓴ ꓔꓯ ꓡ ꓜꓻ ꓑ ꓖꓰ ꓠꓬ ꓔ ꓔ ꓟꓯꓼ ꓖꓰ ꓕꓱ ꓡꓱ ꓬꓰˍ ꓟ ꓑꓶꓸ ꓓꓴ ꓩꓴ-ꓡꓲ ꓠꓲꓹ ꓟ ꓦꓶ ꓕꓽ ꓜꓻ ꓟꓽ ꓪꓴꓽ ꓖꓶ ꓡ ꓪ꓿ ꓖꓳ ꓡꓱ ꓗꓹ ꓟ ꓑꓶꓸ ꓓꓴ ꓮꓸ ꓫꓵ ꓟꓽ ꓜꓽ ꓠ ꓔ ꓟ ꓑꓶꓸ ꓓꓴ ꓩꓴ-ꓡꓲ ꓔꓯ ꓕꓱ ꓡꓱ ꓛꓵꓽ ꓔꓴˍ ꓟ ꓟꓲ ꓓꓳꓽ ꓖꓶˍ ꓟ ꓕꓱ ꓡꓱ ꓬꓰ ꓩꓴ ꓡ ꓪ ꓙꓳ꓿ ꓝꓲ ꓓꓴ 12 ꓕꓱ 23 ꓝꓲ ꓠꓯꓸꓼ ꓗꓪ ꓪꓴ-ꓢ ꓔꓯ ꓟꓲ ꓓꓳꓽ ꓟꓽ ꓖꓶ꓿ ꓬꓲ ꓪꓽ ꓠꓲ ꓛꓵꓽ ꓔꓴˍ ꓓꓴ ꓟ ꓖꓶ ꓠꓽ ꓠꓽ ꓕꓱ ꓟ ꓠꓽ ꓞꓳ ꓤ ꓢꓯꓼ ꓠꓽ ꓟꓽ ꓥ ꓟ ꓢꓲꓽ ꓬꓲ ꓢꓯꓼ ꓥ ꓟꓽ ꓐꓯˍ꓿ ꓢꓲꓽ ꓐꓯˍ ꓟ ꓠꓬ ꓪꓴ-ꓢ ꓠꓯꓸ ꓘꓪ ꓠꓬ ꓢꓲ ꓠꓲꓽ ꓤ ꓢꓲ ꓤ ꓪꓴꓸ ꓟ ꓠꓯꓸ ꓘꓪ ꓞꓳ ꓤ꓾ ꓞꓳ ꓤ ꓕꓯꓽ ꓢꓲ ꓟꓴˍ ꓟ ꓢꓲ ꓕꓲ ꓛꓱꓽ ꓗꓪ ꓛꓵꓽ ꓔꓴ ꓩꓴ ꓡ ꓢꓲ ꓠꓲ ꓕꓱ ꓡꓱ ꓔ ꓕꓽ ꓬꓲ ꓥ ꓟꓬꓽ ꓘꓶꓸ ꓘꓶꓽ ꓘꓹ ꓮ ꓕꓯ ꓟꓴꓽ ꓗꓪ ꓝꓲ ꓓꓴ ꓟ ꓠꓬ ꓢꓶꓽ ꓡꓳꓸ ꓟꓽ ꓓ꓾ ꓟꓬ ꓢꓶꓽ ꓔꓱꓹ ꓠꓬꓲ ꓟꓽ ꓓ ꓟ ꓑꓶꓸ ꓓꓴ ꓚꓳ ꓐꓳ ꓬꓯꓼ ꓡ ꓢꓲ ꓐꓽ ꓚꓬꓹ ꓕꓲ ꓕꓶꓸ ꓫꓱꓽ ꓩꓴ ꓡ ꓕꓽ ꓦꓴꓹ ꓜꓽ ꓡ ꓪꓳ ꓙꓳ꓿ ꓦꓴꓹ ꓜꓽ ꓡ ꓢꓲ 12 ꓗ ꓠꓯꓸ ꓩꓴ ꓡꓰ ꓫꓵꓻ ꓠ ꓗꓷ ꓡꓰꓳ꓿ ꓪꓴꓸ ꓠꓬꓲ ꓘꓶꓽ ꓘꓹ ꓠꓲꓹ ꓘꓹ ꓟ ꓢꓯꓼ ꓟ ꓠꓲꓹ ꓟ ꓙꓳˍ ꓟ ꓕꓱ ꓡꓱ ꓫꓵꓽ ꓟꓲ ꓓꓳꓽ ꓧꓪ ꓟ ꓕꓱ ꓡꓱ ꓫꓵꓽ ꓠꓽ ꓠꓲ ꓮ ꓡꓲ ꓥ ꓟꓲ ꓞꓳ ꓙꓲꓽ ꓫꓱ ꓮ ꓠꓬ ꓓꓻ ꓢꓴ ꓡꓰ ꓮꓽ ꓘꓶꓸ ꓓꓻ ꓢꓴ ꓠꓬ ꓘꓶꓽ ꓘꓹ ꓟꓽ ꓚꓰ꓿ ꓮ ꓡꓲꓳ ꓐꓯ ꓠꓬ ꓜꓻ ꓬꓲ ꓠꓱ ꓟ ꓮꓽ ꓘꓶꓸ ꓟꓽ ꓠꓬ ꓮꓽ ꓘꓶꓸ ꓘꓳꓸ꓿ ꓬꓲ ꓠꓱ ꓟ ꓔ ꓔ ꓕꓱ ꓡꓱ ꓔ ꓟ ꓜꓻ ꓠꓱ ꓔ ꓔ ꓔ ꓟ ꓠꓬ ꓣꓱꓽ ꓟꓽ ꓬꓯꓼ ꓬꓲ ꓒꓲ꓿ ꓖꓳ ꓡꓱ ꓥ ꓟꓲ ꓘꓳꓸ ꓥꓳꓽ ꓗꓹ ꓟ ꓠꓽ ꓠꓲ ꓮꓽ ꓘꓶꓸ ꓣꓱꓽ ꓬꓯꓼˍ ꓟ ꓜꓻ ꓠꓱ ꓒꓬꓱꓼ ꓡꓺꓳ꓿ ꓠꓬꓲꓸ ꓟꓲ ꓪꓴ-ꓢ ꓤ ꓠꓱ ꓐꓴ ꓥ ꓟꓲ ꓪꓴ-ꓢ ꓔꓯ ꓮꓽ ꓘꓶꓸ ꓕꓲ ꓡꓰ ꓠꓽ ꓮꓽ ꓘꓶꓸ ꓙ ꓣꓳ꓾ ꓮꓽ ꓘꓶꓸ ꓕꓲ ꓡꓰ ꓠꓽ ꓮꓽ ꓘꓶꓸ ꓠꓲꓹ ꓟ ꓵ ꓵ ꓬꓰˍ ꓕꓯ ꓬꓰ-ꓢꓴ ꓡꓰ ꓠꓲ ꓪꓴ-ꓢ ꓤ ꓔꓲꓸ ꓥ ꓡꓳ꓿ ꓬꓳ-ꓦ 13 ꓕꓱ 14 ꓝꓲꓸ ꓠꓯꓸꓼ ꓗꓪ ꓡꓳꓸ ꓠꓬ ꓕꓯ ꓬꓲ ꓛꓳꓽ ꓒꓯꓹ ꓐꓴ ꓔꓯ ꓛꓲ ꓒꓯꓹ ꓞꓲꓼ ꓢꓲꓹ ꓖꓶˍ꓿ ꓛꓲ ꓒꓯꓹ ꓞꓲꓼ ꓟꓲꓽ ꓠꓽ ꓮꓽ ꓙꓵ ꓠꓯꓸ ꓗꓪ ꓵˍ ꓟ ꓟꓲꓽ ꓥꓳ ꓡꓯ꓾ ꓟꓽ ꓫꓬꓻ ꓟ ꓟꓲꓽ ꓟꓲ ꓥ ꓪꓳ ꓡꓯ꓿ ꓖꓳ ꓡꓱ ꓥ ꓟꓲ ꓬꓰ-ꓢꓴ ꓠꓬ ꓮꓸ ꓓꓲꓽ ꓵ ꓓꓰ ꓡꓰˍ ꓟ ꓗꓪ ꓣꓱꓽ ꓙˍ ꓕꓯ ꓥꓪ ꓕꓱ ꓡꓱ ꓬꓰˍ ꓟ ꓡꓰ ꓐꓰ ꓠꓴ ꓪꓽ ꓥ ꓟꓲ ꓥꓪ ꓛꓲ ꓓꓴ ꓗꓪ ꓚ ꓢꓴ ꓥ ꓠꓬꓲ ꓘꓶꓽ ꓘꓹ ꓓꓴ ꓕꓲ ꓘꓶꓸ ꓕꓽ ꓙꓳ꓿ ꓮ ꓕꓯ ꓥ ꓟꓲ ꓙ ꓣꓳ ꓙ ꓣꓳ ꓐꓯˍ ꓟ ꓬꓰ-ꓢꓴ ꓡꓰ ꓟꓸ ꓦꓲ ꓔ ꓓꓴ ꓟ ꓥ ꓪ꓿ ꓘꓶꓽ ꓘꓹ ꓟ ꓠꓽ ꓠꓲ ꓫꓴ ꓡꓰ ꓚꓱꓹ ꓪꓴ-ꓢ ꓖꓶ ꓟꓽ ꓗꓹ ꓛꓲ ꓕꓳ ꓟ ꓠꓬ ꓞꓳ ꓙꓲꓽ ꓬꓲ ꓫꓱꓹ ꓥ ꓪ꓿ ꓞꓳ ꓙꓲꓽ ꓬꓲ ꓫꓱꓹ ꓥꓪꓽ ꓟ ꓕꓲ ꓟ ꓟꓽ ꓟꓳꓻ ꓠꓬ ꓟꓽ ꓙꓲ ꓢꓴ꓿ ꓕꓳ ꓟ ꓠꓬ ꓞꓳ ꓙꓲꓽ ꓬꓲ ꓫꓱꓹ ꓠꓬ ꓟꓽ ꓟꓳꓻ ꓕꓯ ꓟꓽ ꓙꓲ꓿ ꓢꓳ ꓠꓲ ꓐꓯ ꓖꓶ ꓡ ꓟ ꓔꓯˍ ꓟꓲ ꓠ ꓠꓹ ꓠꓲꓹ ꓟꓽ ꓫꓵˍ ꓟ ꓞꓳ ꓙꓲꓽ ꓬꓲ ꓫꓱꓹ ꓥ ꓪ꓿ ꓦꓲ-ꓐꓬꓱ 11 ꓕꓱ 6 ꓝꓲꓸ ꓗꓪ ꓙꓵꓻ ꓠꓲꓹ ꓟꓽ ꓙꓳ ꓙꓳ ꓪꓴ-ꓢ ꓔꓯ ꓠꓲꓹ ꓒꓴ ꓡꓰ ꓝꓲ ꓟꓽ ꓐ ꓡ ꓙꓳ꓿ ꓙꓵꓻ ꓠꓲꓹ ꓐꓯˍ ꓟ ꓠꓬ ꓪꓴ-ꓢ ꓕꓳ ꓶ ꓗꓪ ꓐꓳ ꓔ ꓟ ꓬꓲ ꓪꓴꓸ ꓕꓲ ꓠꓬꓲ ꓗꓪ ꓠꓬꓲ ꓟꓳꓻ ꓓꓴ ꓚꓰꓼ ꓔ ꓡꓳ꓿ ꓬꓲ ꓚꓰ ꓬꓲ ꓪꓴꓸ ꓕꓳ ꓶ ꓕꓲ ꓕꓱ ꓗꓪ ꓐꓳ ꓔꓳ꓿ ꓮꓸ ꓫꓵ ꓥ ꓡꓰ ꓟꓽ ꓢꓷ꓾ ꓟꓽ ꓥ ꓡꓰ ꓟꓽ ꓢꓷ꓾ ꓟꓳꓻ ꓡꓰ ꓟꓽ ꓟꓳꓻ ꓫꓬꓼ ꓠꓲ ꓠꓴ ꓕꓱ ꓡꓱ ꓐꓯ ꓓꓴ ꓥ ꓡ꓿ ꓪꓴ-ꓢ ꓕꓳ ꓶ ꓗꓪ ꓮ ꓡꓲ ꓙꓳˍ ꓠꓬ ꓥꓳ ꓬꓲ ꓪꓴꓸ ꓕꓯ ꓠꓬꓲ ꓟꓳꓻ ꓓꓴ ꓚꓰꓼ ꓔ ꓡꓳ꓿ ꓠꓬꓲꓽ ꓠꓬꓲ ꓕꓲ ꓠꓬꓲ ꓠꓬ ꓟꓴꓽ ꓗꓪ ꓟꓲ ꓠꓯ ꓚꓰꓼ ꓔ ꓡꓳ꓿ ꓐꓯ ꓓꓴ ꓟ ꓬꓲ ꓫꓵꓹ ꓙꓳ ꓪ ꓐꓳ ꓔ ꓟ ꓠꓬ ꓥꓳ ꓥꓳ ꓠꓴ ꓟꓳꓻ ꓟꓽ ꓟꓳꓻ ꓟꓽ ꓟꓳꓻ ꓢ ꓫꓵꓽ ꓢꓲ ꓥꓳ ꓪꓴ-ꓢ ꓚꓰꓼ ꓔ ꓟ ꓥꓪ ꓙꓲˍ ꓥ ꓐꓯ ꓓꓽ ꓙꓵꓻ ꓠꓲꓹ ꓗꓪ ꓐꓰ ꓘꓳ ꓣꓴˍ ꓕꓯ ꓪꓴ-ꓢ ꓔꓯ ꓠꓲꓹ ꓒꓴ ꓡꓰ ꓝꓲ ꓐ ꓡ ꓥ꓿ ꓙꓵꓻ ꓠꓲꓹ ꓗꓪ ꓐꓰ ꓙꓵꓻ ꓠꓲꓹ ꓟꓽ ꓙꓳ ꓢꓴ ꓔꓯ ꓪꓴ-ꓢ ꓠꓲꓹ ꓒꓴ ꓟꓽ ꓐ ꓡ꓿ ꓖꓳ ꓡꓱ ꓥ ꓟ ꓑꓶꓸ ꓓꓴ 1 ꓬꓳ-ꓦ ꓕꓳ ꓶ 1 ꓕꓱ 1 ꓝꓲꓸ ꓗꓪ 1 ꓕꓱ 1 ꓝꓲꓸ ꓗꓪ 1 ꓬꓳ-ꓦ 1 ꓕꓱ 1 ꓝꓲꓸ ꓗꓪ ꓕꓱ ꓡꓱ ꓐꓳ ꓔ꓿ ꓬꓲ ꓚꓰꓹ ꓪꓴꓸ ꓗꓪ ꓐꓰ ꓙꓳ ꓔꓬ ꓢꓲ ꓥꓪ ꓠꓴꓽ ꓑ ꓙꓽ ꓗꓷ ꓟ꓾ ꓥꓪ ꓠꓴꓽ ꓡꓰ ꓡꓳꓸ ꓟꓳꓻ ꓗꓷ ꓟ꓾ ꓥꓪ ꓠꓴꓽ ꓚꓲꓸ ꓛꓬ ꓟꓬ ꓢꓶꓽ ꓡꓰ ꓟꓳꓻ ꓗꓷ ꓟ ꓐꓰ ꓥꓪ ꓠꓴꓽ ꓡꓯꓼ ꓒꓯꓹ ꓡꓰ ꓫꓱꓹ ꓗꓷ ꓫꓱꓹ ꓠꓬꓲ ꓗꓷ ꓟ ꓢꓯꓼ ꓟꓬ ꓐꓯ ꓘꓶꓽ ꓔꓯ ꓟꓳꓸ ꓢꓷꓸ ꓙ ꓟꓳ ꓙ ꓟ ꓥ ꓡꓳ꓿ ꓥ ꓠꓴꓽ ꓠꓲ ꓟꓳꓻ ꓗꓷ ꓫꓱꓹ ꓗꓷ ꓕꓲ ꓪꓺꓼ ꓜꓽ ꓗꓷ ꓕꓲ ꓪꓺꓼ ꓔꓬ ꓗꓷ ꓢꓯꓼ ꓟꓬ ꓐꓯ ꓘꓶꓽ ꓠꓬ ꓬꓰ-ꓢꓴ ꓥ ꓡꓳ꓿ ꓬꓰ-ꓢꓴ ꓠꓬ ꓢꓯꓼ ꓟꓬ ꓬꓲ ꓚꓰ ꓐ ꓕꓱ ꓟ ꓔꓯ ꓟꓳꓸ ꓢꓷꓸ ꓙ ꓟꓳ ꓙ ꓔ ꓫꓵꓽ ꓥ ꓪ꓿ ꓛꓳꓽ ꓒꓯꓹ ꓐꓴ ꓐꓯ ꓠꓴ ꓟ ꓬꓰ-ꓢꓴ ꓠꓲꓹ ꓠꓴ ꓟ ꓬꓳ-ꓦ ꓡꓰ ꓐꓳˍ ꓕꓯ ꓳ ꓡꓰ ꓐꓳˍ ꓐꓷ꓿ ꓟꓳꓻ ꓗꓷꓳ ꓫꓱꓹ ꓗꓷꓳ ꓠꓴ ꓪꓽ ꓟꓽ ꓫꓱꓹ ꓗꓷˍ ꓟꓲ ꓥ ꓠꓴꓽ ꓠꓲ ꓥꓳ ꓐꓯ ꓕꓽ ꓙꓵꓻ ꓦ ꓟ ꓥꓳ ꓐꓯ ꓕꓽ ꓚ ꓦ ꓟ ꓐꓯ ꓟ ꓬꓲ ꓟꓸ ꓟꓲꓽ ꓥ ꓪ꓿ ꓬꓳ-ꓦ 20 ꓕꓱ 27꓾ 29 ꓝꓲꓸ ꓗꓪ ꓡꓳꓸ ꓠꓬ ꓕꓯ ꓬꓰ-ꓢꓴ ꓠꓬ ꓥꓪ ꓠꓬ ꓛꓴꓽ ꓙꓳ ꓢꓴ ꓡꓯꓼ ꓒꓯꓹ ꓗꓪ ꓡꓯꓼ ꓙꓱ ꓗꓷˍ ꓥꓳ꓿ ꓬꓴ-ꓓ ꓡ ꓞꓳ ꓞꓳ ꓪꓴꓽ ꓞꓳ ꓔꓲ ꓗꓪ ꓫꓸ ꓙꓵ ꓢꓲ ꓫꓵꓽˍ ꓥꓳ꓿ ꓡꓯꓼ ꓐꓳ ꓔꓶꓸ ꓗꓪ ꓫꓵꓽˍ ꓥꓳ꓿ ꓕꓯꓽ ꓢꓰꓽ ꓗꓷˍ ꓥꓳ꓿ ꓢ ꓦꓬꓼ ꓗꓸ ꓠꓯꓸ ꓥꓪ ꓢꓯꓸ ޔꯦ ꓡ ꓥꓳ ꓐꓯˍ ꓟ ꓟꓽ ꓠꓽ ꓠꓽ ꓬꓲ ꓛꓳꓽ ꓒꓯꓹ ꓐꓴ ꓔꓯ ꓟꓸ ꓖꓶˍ ꓥ꓿ ꓖꓳ ꓠꓬꓲ ꓗꓷ ꓛꓲ ꓟꓸ ꓦ ꓥ ꓟꓲ ꓕꓳ ꓟ ꓟꓽ ꓔꓬ ꓕꓲ ꓑꓹ ꓟ ꓗꓪ ꓬꓰ-ꓢꓴ ꓡ ꓐꓷ꓿ ꓬꓰ-ꓢꓴ ꓡ ꓢꓲ ꓠꓴ ꓪꓽ ꓢꓲ ꓡꓲ ꓐꓰ ꓔꓬ ꓐꓯ ꓕꓯ ꓕꓲ ꓐꓱ ꓕꓲ ꓐꓱ ꓓꓵꓽ ꓙ ꓟꓬ ꓕꓱ ꓟ ꓠꓽ ꓫꓵꓻ ꓗꓴꓸ ꓫꓵꓻ ꓦ ꓥꓳ ꓡꓯ꓿ ꓬꓴ-ꓓ ꓡ ꓞꓳ ꓔꓯ ꓙꓳꓺ ꓠꓲ ꓗ ꓘꓶꓽ ꓝꓲꓸ ꓦ ꓟ ꓗꓪ ꓕꓱ ꓗꓪ ꓦꓰꓼ ꓡꓳ ꓫꓵꓽ ꓗ ꓘꓶꓽ ꓡꓰ ꓟꓽ ꓒꓴ ꓒꓴ ꓓꓴ ꓡꓳ ꓫꓵꓽ ꓠꓽ ꓕꓱ ꓟ ꓬꓲ ꓦ ꓥꓳ ꓡꓯ ꓐꓯ ꓢꓲ ꓠꓲ ꓕꓱ ꓡꓱ ꓓꓵꓽ ꓙ ꓟꓬ ꓔꓯ ꓕꓯ ꓬꓰ-ꓢꓴ ꓠꓬ ꓡꓰ ꓐꓯˍ꓾ ꓠꓴ ꓪꓽ ꓗꓳ ꓡꓳ ꓗꓪ ꓜꓽ ꓓꓴ ꓮꓸ ꓫꓵ ꓙꓳˍ ꓡ꓿ ꓐꓬꓽ ꓙꓳˍ ꓡꓳ꓿ ꓥꓪ ꓗꓳꓺ ꓔ ꓟ ꓙꓳˍ ꓡꓳ꓿ ꓫꓵꓻ ꓗꓴꓸ ꓫꓵꓻ ꓦ ꓠꓽ ꓜꓽ ꓟꓽ ꓗꓴꓸ ꓓꓳꓻ ꓟꓽ ꓗꓴꓸ ꓡꓯ꓿ ꓔꓯ ꓡꓯ ꓥ ꓠꓲ ꓜꓽ ꓟꓸ ꓗꓪ ꓠꓲ ꓠꓯ ꓫꓵꓻ ꓗꓴꓸ ꓫꓵꓻ ꓦ ꓠꓽ ꓬꓲ ꓪꓵꓽ ꓔꓳ ꓟꓽ ꓙꓳ ꓡꓯ꓾ ꓬꓲ ꓧꓪꓽ ꓟꓽ ꓙꓳ ꓡꓯ꓾ ꓡꓯ ꓫꓱꓹ ꓠꓬꓲ ꓡꓯ ꓕꓱ ꓡꓱ ꓐꓯ ꓡꓳ ꓟ꓿ ꓪꓴꓸ ꓕꓽ ꓠꓽ ꓠꓲ ꓬꓲ ꓪꓽ ꓘꓶꓸ ꓗꓹ ꓛꓲ ꓢꓲ ꓠꓲ ꓬꓰ-ꓢꓴ ꓠꓬ ꓚꓵ ꓚꓵ ꓢꓯꓸ ޔꯦ ꓡ ꓐꓴ ꓐꓯ ꓕꓯ ꓕꓳ-ꓟ ꓔꓯ ꓟꓸ ꓪ꓿ ꓕꓳ-ꓟ ꓗꓪ ꓖꓬ ꓟꓽ ꓢꓲ ꓕꓳ-ꓟ ꓡ ꓡ ꓕꓽ ꓐꓯ ꓕꓽ ꓚꓰꓼ ꓥ ꓟꓽ ꓚꓰꓼ ꓪ ꓥ ꓚꓬꓹ ꓡꓰ ꓟꓽ ꓚꓬꓹ ꓐꓯ ꓕꓳ-ꓟ ꓔꓲ ꓢꓲ ꓡꓳꓽ ꓗ ꓬꓰ ꓪ꓿ ꓕꓱ ꓡꓳꓽ ꓢꓲ ꓠꓲ ꓬꓲ ꓘꓳ ꓝꓲ ꓠ ꓓꓴ ꓟ ꓗꓪ ꓡꓯꓼ ꓠꓬꓲ ꓟ ꓕꓲ ꓡꓲꓽ ꓟꓽ ꓡꓱꓼ ꓠꓬ ꓥ ꓟꓽ ꓙꓲ꓿ ꓖ ꓙꓳꓽ ꓐꓬ ꓗꓪ ꓡ ꓒꓬꓸ ꓗꓸ ꓦ ꓓꓴ ꓟ ꓐꓽ ꓥꓶ ꓗꓸ ꓦ ꓓꓴ ꓟ ꓗꓪ ꓥ ꓡꓯꓼ ꓕꓲ ꓡꓲꓽ ꓟꓽ ꓫꓱꓽ ꓠꓬ ꓥ ꓟꓽ ꓙꓲ ꓐꓯ ꓓꓴ ꓟ ꓪꓴꓸ ꓡꓰ ꓐꓯ ꓠꓬ ꓙꓳ꓿ ꓮ ꓕꓯ ꓞꓼ ꓬꓰ-ꓢꓴ ꓗꓪ ꓛꓲ ꓡ ꓪ꓿ ꓕꓳ-ꓟꓳ ꓡꓯ ꓫꓱꓽ ꓠꓬꓲ ꓬꓲ ꓑꓲꓹ ꓥ ꓟꓽ ꓥ꓾ ꓬꓲ ꓧꓪꓽ ꓙꓳ ꓟꓽ ꓙꓳ꓾ ꓬꓲ ꓪꓵꓽ ꓔꓳ ꓙꓳ ꓟꓽ ꓙꓳ ꓜꓻ ꓠꓬ ꓐꓯ ꓕꓽ ꓕꓳ-ꓟ ꓠꓬ ꓪꓴꓸ ꓓꓵ ꓕꓵꓼ ꓢꓲ ꓠꓲ ꓥꓪ ꓢꓲ ꓒꓽ ꓥꓪ ꓪꓴ-ꓢꓺꓳ ꓟꓽ ꓜꓳꓽ ꓬꓰ ꓪ ꓐꓯ ꓓꓴ ꓟ ꓐꓯ ꓡꓳ꓿ ꓕꓳ-ꓟꓳ ꓠꓴ ꓠꓽ ꓟꓳꓻ ꓟ ꓗꓪ ꓐꓰ ꓙꓲˍ ꓥ꓿ ꓟꓽ ꓟꓳꓻ ꓠꓬꓲˍ ꓟꓲ ꓙꓲ ꓢꓴ ꓠꓬ ꓪ ꓜꓲ ꓶ ꓙꓳ ꓫꓱꓸ ꓙꓳˍ ꓡꓳ ꓙꓳ꓿ ꓠꓬꓲꓸ ꓟꓲ ꓣꓳ ꓜꓴ ꓟ ꓟꓽ ꓟꓳꓻ ꓠꓬ꓾ ꓟꓽ ꓟꓳꓻ ꓠꓬ ꓶ ꓬꓰ-ꓢꓴ ꓖꓳ ꓡ ꓖꓳ ꓕ ꓪꓽ ꓡꓱꓸ ꓕꓯꓽ ꓢꓲ ꓗꓪ ꓡꓯꓼ ꓐꓳ ꓔꓶꓸ ꓓꓴ ꓗꓪ ꓫꓵꓻ ꓙ ꓦ ꓥ꓾ ꓦ ꓐꓬꓱꓽ ꓕꓲ ꓗꓪ ꓪꓴꓸ ꓠꓶꓸ ꓗꓪ ꓓꓵꓽˍ꓿ ꓬꓰ-ꓢꓴ ꓠꓬ 40 ꓠꓬꓲ ꓗꓸ ꓠꓯꓸ ꓟꓴ ꓗꓴꓸ ꓜꓶꓽ ꓢꓲ ꓮꓽ ꓛꓬ ꓪꓽ ꓛꓲ ꓗꓪ ꓐꓰ ꓟꓴꓽ ꓗꓪ ꓓꓯ ꓣꓳ ꓕꓱ ꓟ ꓣꓳ ꓙꓲˍ꓿ ꓬꓲ ꓠꓬ ꓣꓳ ꓐꓱ ꓶ ꓔꓬ ꓖꓴ ꓙꓽ ꓖꓶ ꓔꓬ꓾ ꓣꓳ ꓝꓮꓲ ꓕꓲ ꓧꓪꓸ ꓝꓮꓲ ꓕꓲ ꓧꓪꓸ ꓔꓬ ꓖꓴ ꓙꓽ ꓖꓶ ꓓꓳ ꓡꓰ ꓠꓬ ꓡ ꓥꓳ ꓐꓯˍ ꓟ ꓕꓱ ꓡꓱ ꓙꓲˍ ꓟ ꓠꓬ ꓞꓳ ꓕꓲ ꓥ ꓡꓳ꓿ ꓖꓳ ꓡꓱ ꓥ ꓟꓲ ꓮꓸ ꓫꓵ ꓥ ꓟ ꓚꓰꓼ ꓪ ꓮꓽ ꓔꓳ ꓕꓳ ꓶ ꓠꓽ ꓐꓳ ꓚꓰꓼ ꓧꓪꓽ ꓠꓲꓹ ꓐꓳ ꓥ꓿ ꓟꓽ ꓦ ꓡꓱ ꓢꓴ ꓠꓲꓹ ꓫꓵ ꓢꓴ ꓓꓰꓽ ꓜꓴ ꓟ ꓮꓸ ꓫꓵ ꓐꓯˍ꓿ ꓕꓳ ꓶ ꓠꓽ ꓔꓲ ꓟ ꓠꓽ ꓮ ꓡꓲ ꓖꓴ ꓐꓳ ꓠꓸ ꓥꓳ ꓡꓯ꓿ ꓮꓽ ꓠꓱ ꓬꓲ-ꓢꓷ-ꓡꓰ ꓚ ꓟꓲꓽ ꓒꓵꓽ ꓒ ꓚ ꓟꓲꓽ ꓐꓳ ꓔꓳꓸ ꓫꓵ ꓡꓯ ꓣꓳ ꓐꓱ ꓶ ꓮꓸ ꓫꓵ ꓗꓴꓸ ꓙꓲꓽ ꓙꓳˍ ꓡ ꓐꓯ ꓠꓴ ꓟ ꓕꓱ ꓡꓱ ꓦ ꓦ ꓜꓽ ꓓꓵꓽ ꓙ ꓔꓬ꓿ ꓢꓯꓸ ꓞꓹ ꓟ ꓪꓴ-ꓢ ꓐꓯ ꓘꓶ ꓥ ꓡꓳ ꓐꓰ ꓙꓲ ꓟꓽ ꓐ ꓡ꓿ ꓢꓯꓸ ꓞꓹ ꓟ ꓪꓴ-ꓢ ꓐꓯ ꓘꓶ ꓥ ꓡꓳ ꓐꓰ ꓙꓲ ꓢꓲ ꓘꓳ ꓣꓴ ꓢꓴ ꓠꓬ ꓪꓴ-ꓢ ꓤ ꓠꓱ ꓒꓬꓱꓼ ꓡ꓿ ꓚꓬꓹ ꓟ ꓚꓰꓼ ꓟꓽ ꓥ꓿ ꓬꓰ-ꓢꓴ ꓠꓽ ꓮꓸ ꓫꓵ ꓥ ꓟ ꓚꓰꓼ ꓪ꓿ ꓪꓴ-ꓢ ꓤ ꓠꓽ ꓟꓽ ꓡꓲꓽ ꓡꓰ ꓠꓲꓹ ꓦꓱꓽ ꓔ ꓟ ꓣꓳ ꓢꓶꓹ ꓤ ꓢꓲ ꓟ ꓐꓯ ꓗꓹ ꓠꓬ ꓥꓳ ꓐꓯ ꓠꓽ ꓠꓲ ꓞꓳ ꓙꓲꓽ ꓞꓳ ꓙꓲꓽ ꓫꓱ ꓒꓬꓱꓼ ꓡꓳ꓿ ꓖꓳ ꓠꓬꓲ ꓟꓽ ꓟꓳꓻˍ ꓟꓲ ꓙꓲ ꓠ ꓔ ꓟ ꓠꓬ ꓪꓴ-ꓢ ꓐꓯ ꓘꓶ ꓠꓬ ꓮꓽ ꓔꓳ ꓕꓲ ꓔꓳꓹ ꓕꓲ ꓖꓳ ꓙ ꓥ ꓟꓲ ꓬꓲ ꓖꓳ ꓟꓽ ꓗꓷ ꓡꓰ ꓐꓯˍ ꓟ ꓟ-ꓕꓲ 5 ꓕꓱ 12 ꓝꓲꓸ ꓗꓪ ꓐꓯˍ ꓟ ꓡꓰ ꓐꓰ ꓥ ꓪ꓿ ꓟꓴꓽ ꓗꓪ ꓟꓽ ꓙꓳ ꓗꓷ ꓡꓰ ꓥ ꓟꓲ ꓟꓲ ꓠꓯ ꓟꓽ ꓙꓳ ꓗꓷ ꓡꓰ ꓥ ꓟꓲ ꓪꓴ-ꓢ ꓐꓯ ꓘꓶ ꓕꓱ ꓟ ꓬꓲ ꓒꓲꓼ ꓒꓲꓼ ꓟꓽ ꓓ ꓖꓴꓽ ꓬꓲ ꓟꓽ ꓓ ꓙꓳ꓿ ꓞꓳ ꓙꓲꓽ ꓫꓱ ꓛꓳꓼ ꓫꓱ ꓕꓲ ꓫꓱ꓾ ꓞꓳ ꓙꓲꓽ ꓫꓱ ꓛꓳꓼ ꓟ ꓕꓲ ꓟ ꓠꓬ ꓶꓼ ꓤ ꓟꓳꓻ ꓟꓽ ꓘꓴꓽˍ ꓟ ꓞꓳ ꓙꓲꓽ ꓥ ꓡꓳ꓿ ꓠꓬ ꓗꓷ ꓛꓲ ꓙꓵꓽ ꓡ ꓤ ꓳ ꓔꓲ ꓗꓪ ꓢꓲ ꓖꓳ ꓕꓲ ꓖꓳ ꓙꓳˍ ꓐꓰ ꓡꓯ ꓗꓷ ꓙꓵꓽ ꓡ ꓤ ꓠꓲ ꓡꓯꓼ ꓟꓲ ꓠꓬꓲ ꓕꓳ ꓛꓲ ꓡ ꓤ ꓳ ꓔꓲ ꓗꓪ ꓢꓲ ꓜꓲ ꓙꓳˍ ꓐꓰ ꓐꓯ ꓠꓴ ꓟ ꓧꓪ ꓟꓽ ꓛꓲ ꓛꓲ ꓢꓷꓸ ꓬꓰˍ ꓟ ꓡꓰ ꓐꓰ ꓞꓳ ꓟꓶ ꓢꓲ ꓖꓳ ꓙꓵꓽ ꓐꓯ ꓠꓴ ꓟ ꓡꓰ ꓐꓰ ꓮ ꓡꓲ ꓗ ꓬꓰ ꓠꓴ ꓟ ꓠꓬ ꓞꓳ ꓙꓲꓽ ꓞꓳ ꓙꓲꓽ ꓫꓱ ꓥ ꓪ꓿ ꓟꓳꓻ ꓟꓽ ꓘꓴ ꓠꓯꓸ ꓦꓬꓼ ꓮꓸ ꓫꓵ ꓒꓬꓱꓼ ꓡ ꓟꓽ ꓢꓲ ꓠꓯꓸ ꓠꓯꓸ ꓞꓲ ꓘꓴꓽ ꓔ ꓮꓸ ꓫꓵ ꓒꓬꓱꓼ ꓡ ꓟꓽ ꓢꓲ ꓞꓳ ꓙꓲꓽ ꓟꓳꓻ ꓟꓽ ꓘꓴ ꓟꓳꓻ ꓟꓽ ꓘꓴ ꓪ꓿ ꓮ ꓡꓲ ꓢꓲ ꓟꓳꓻ ꓟꓽ ꓘꓴˍ ꓐꓯ ꓕꓽ ꓠꓽ ꓠꓲ ꓮꓽ ꓠꓱ ꓗꓪ ꓟ ꓶꓽ ꓤ ꓟꓳꓻ ꓟꓽ ꓐ ꓡ ꓢꓴ ꓱ' ꓟꓶ ꓠꓴ꓾ ꓱ' ꓟꓶ ꓠꓴ ꓐꓯˍ ꓟ ꓠꓬ ꓓ-ꓪꓵ ꓤ ꓥ ꓡꓳ꓿ ꓮ ꓕꓽ ꓓ-ꓪꓵ ꓤ ꓮ-ꓐꓶ-ꓢ-ꓡꓱ ꓠꓬꓲ ꓟ ꓕ-ꓟ ꓐꓯˍ ꓟ ꓕꓲ ꓟ ꓕꓲ ꓙꓳˍ ꓥ꓿ ꓕꓲ ꓟ ꓙꓳˍ ꓕꓽ ꓠꓽ ꓠꓲ ꓕ-ꓟ ꓔꓯ ꓠꓲꓹ ꓠꓵˍ ꓓꓴ ꓟ ꓫꓵꓻ ꓡ ꓫꓵꓻ ꓡ ꓠꓲꓹ ꓠꓵ ꓠꓬꓹ ꓢꓲ ꓠꓲ ꓠꓲꓹ ꓠꓵ ꓠ ꓠꓽ ꓖꓴ ꓢꓲ ꓠꓲ ꓖꓪ ꓓ-ꓪꓵ ꓔꓯ ꓓꓰꓽ ꓢꓲ ꓠꓲ ꓕ-ꓟ ꓠꓲ ꓥ ꓔꓯ ꓑꓸ ꓑꓸ ꓟ ꓫꓬꓹ ꓢꓲ ꓖꓶ ꓡ ꓝꓲ ꓐꓯ ꓪ꓿ ꓕꓱ ꓡꓱ ꓗꓷ ꓡ ꓟ ꓤ ꓟꓶ ꓠꓬꓲ ꓠꓯꓸꓼ ꓗꓪ ꓕ-ꓟ ꓬꓲ ꓦꓲ ꓗꓪ ꓡ ꓕꓽ ꓟꓽ ꓓ ꓟꓽ ꓢ ꓱ' ꓟꓶ ꓠꓴ ꓠꓲ ꓣꓴ ꓡꓺꓳ꓿ ꓣꓴ ꓡ ꓟ ꓑꓶꓸ ꓓꓴ ꓬꓲ ꓔꓯ ꓝꓴꓲ ꓬꓰ ꓠꓹ ꓟ ꓕꓱ ꓡꓱ ꓒꓬꓱꓼ ꓡꓺꓳ꓿ ꓟꓽ ꓢꓲꓽ ꓟꓽ ꓫꓬ ꓦꓬꓼ ꓛꓳꓽ ꓧꓪ ꓠꓹ ꓟ ꓗꓶꓸ ꓡꓰꓳ꓿ ꓕꓽ ꓡꓱꓹ ꓐꓳ ꓕꓽ ꓬꓰ ꓐꓳ ꓐꓯ ꓖꓶ ꓟꓽ ꓠ ꓠꓹ ꓮꓳ ꓔꓯ ꓗꓸ ꓠꓯꓸ ꓫꓵꓽ ꓔ ꓪꓴꓸ ꓟ ꓠꓬ ꓞꓳ ꓙꓲꓽ ꓪ ꓔꓲ ꓔꓯ ꓕꓱ ꓤꓲ ꓠꓲ ꓓꓰꓽ ꓡꓯ ꓐꓳ ꓥ ꓠꓲꓽ ꓒꓴˍ ꓥꓳ ꓟ ꓓꓰꓽ ꓡꓯ ꓐꓳ ꓐꓯ ꓖꓶ ꓠꓲ ꓬꓲ ꓟꓽ ꓠ ꓠꓹ ꓙꓵꓽ ꓙ ꓙꓵꓽ ꓕꓱ ꓡꓱ ꓗꓸ ꓤ ꓞꓳ ꓙꓲꓽ ꓫꓱ ꓬꓲ ꓠꓯꓸꓼ ꓗꓪ ꓓꓳ ꓡꓳ꓿ ꓗꓸ ꓠꓯꓸ ꓬꓰ ꓬꓲꓼ ꓟ ꓮ-ꓐꓶ-ꓢ-ꓡꓱ ꓟ ꓬꓲ ꓠꓲꓽ ꓟ ꓠꓯꓸꓼ ꓗꓪ ꓗꓶ ꓔ ꓢꓲ ꓠꓲ ꓥ ꓠꓬꓲ ꓟ ꓔꓯ ꓟꓲ ꓓꓳꓽ ꓒꓲꓼ ꓠ ꓬꓰ ꓢꓴ ꓟ ꓕꓲ ꓠꓬꓲ ꓔꓲ ꓠꓽ ꓟꓸ ꓓꓴ ꓥ ꓐꓯ ꓓꓴ ꓟ ꓐꓯ ꓢꓲ ꓠꓲ ꓮ ꓣꓳ ꓟꓵ ꓞꓶꓽ ꓖꓴ ꓗꓪ ꓱ' ꓟꓶ ꓠꓴ ꓔꓯ ꓬꓲ ꓗꓴ ꓝꓲ ꓓꓴꓽ ꓓꓶ ꓩꓴ ꓬꓲ ꓚꓳ ꓑꓮꓲ ꓜꓴ ꓟ ꓠꓲ ꓠꓴ ꓪꓽ ꓜꓴ ꓕꓽ ꓙꓳ ꓥ ꓠꓲ ꓓꓶ ꓐꓯ ꓧꓪꓽ ꓤꓶ ꓓꓶ ꓝꓴꓲ ꓙꓳˍ ꓥ ꓙꓳ ꓥ ꓐꓯ ꓢꓲ ꓠꓲ ꓮ-ꓐꓶ-ꓢ-ꓡꓱ ꓠꓲ ꓓꓶ ꓩꓴ ꓝꓲꓳ꓿ ꓮ ꓡꓲ ꓔ ꓞꓳ ꓙꓲꓽ ꓐꓯˍ ꓟ ꓠꓬ ꓟꓲꓽ ꓕꓯꓽ ꓢ ꓮ ꓡꓲ ꓒꓬꓱꓼ ꓡ ꓟꓽ ꓢꓲ ꓮ ꓡꓲ ꓗ ꓡ ꓟꓽ ꓢꓲ ꓟ ꓢꓪꓸ ꓟꓽ ꓗꓴꓸˍ ꓟ ꓔꓯ ꓠꓬ ꓞꓳ ꓙꓲꓽ꓿ ꓖꓳ ꓡꓱ ꓥ ꓟꓲ ꓬꓳ-ꓢꓷ ꓬꓲ ꓚꓰꓹ ꓪꓴ-ꓢ ꓞꓲ ꓗꓴꓸ ꓕꓱ ꓞꓲ ꓠꓬꓲꓽ ꓝꓲ ꓠꓯꓸꓼ ꓗꓪ ꓒꓳ-ꓕꓲ-ꓩ ꓦꓲ ꓗꓪ ꓬꓳ-ꓢꓷ ꓔꓬ꓿ ꓬꓳ-ꓢꓷ ꓠꓬ ꓞꓳ ꓕꓲ ꓥ ꓡꓳ꓿ ꓞꓳ ꓙꓲꓽ ꓟꓽ ꓥ ꓞꓳ ꓕꓲ꓿ ꓒꓳ-ꓕꓲ-ꓩ ꓦꓲ ꓢꓲ ꓟ ꓮ ꓡꓲ ꓐꓯ ꓡꓰ ꓐꓯ ꓛꓬꓼ ꓐꓲ ꓗꓴ ꓕꓳ ꓧꓳ ꓢꓲ ꓠꓲ ꓔꓷꓹ ꓬꓰ ꓓꓴ ꓟ ꓬꓲ ꓕꓱ ꓡꓱ ꓥ ꓡꓳ꓿ ꓪꓴꓸ ꓗꓪ ꓛꓲ ꓡꓰ ꓥꓳ ꓐꓯ ꓠꓬ ꓬꓳ-ꓢꓷ ꓔꓯ ꓠꓬ ꓒꓳ-ꓕꓲ-ꓩ ꓠꓲ ꓢꓰꓼ ꓩꓴ ꓓꓰ ꓖꓼ ꓥꓳ꓿ ꓖꓳ ꓡꓱ ꓥ ꓟꓲ ꓬꓲ ꓠꓽ ꓕꓲ ꓟ ꓑꓶꓸ ꓓꓴ ꓞꓳ ꓕꓲ ꓥ ꓟ ꓑꓶꓸ ꓓꓴ ꓟꓽ ꓛꓬ ꓡꓰ ꓝꓲ ꓜ ꓟꓴ ꓛꓰꓹ ꓙꓰ ꓗꓸ ꓠꓯꓸ ꓪꓴ-ꓢ ꓠꓲ ꓛꓵꓽ ꓔꓴ ꓩꓴ ꓡ꓿ ꓬꓲ ꓚꓰꓹ ꓪꓴꓸ 41 ꓕꓱ 41 ꓝꓲꓸ ꓗꓪ ꓬꓲ-ꓙꓲ ꓟꓵꓽ ꓗꓪ ꓓꓻ ꓒ ꓓꓽ ꓠꓬꓲ꓾ ꓓꓽ ꓠꓬꓲ ꓐꓯˍ ꓟ ꓠꓬ ꓮ ꓟꓶ ꓠꓬ ꓠꓽ ꓣꓳ ꓐꓯˍ ꓟ ꓬꓲ ꓟꓸ ꓟꓲꓽ ꓥ ꓡꓳ꓿ ꓪ ꓔꓲ ꓠꓯꓸ ꓘꓪ ꓓꓽ ꓠꓬꓲ ꓕꓲ ꓟ ꓒꓬꓱꓼ ꓡꓳ꓿ ꓮꓽ ꓙꓵ ꓟ ꓠꓬ ꓪ ꓔꓲ ꓠꓬ ꓬꓲ ꓟꓲ ꓟꓯꓻ ꓔꓬ ꓐꓯ ꓖꓼ ꓕꓱ ꓗꓪ ꓟꓲꓽ ꓓꓽ ꓟ ꓟꓯꓻ ꓢꓴ ꓟ ꓠꓬ ꓪ ꓔꓲ ꓠꓯꓸ ꓘꓪ ꓠ ꓐꓽ ꓠꓬꓲꓽ ꓟ ꓢꓲ ꓟꓯꓻ ꓣꓳ ꓫꓵꓽ ꓥ ꓪ꓿ ꓕꓱ ꓡꓱ ꓬꓳ-ꓢꓷ ꓠꓲ ꓕꓲ ꓗꓴꓷꓼ ꓡꓱꓸꓼ ꓗꓪ ꓞꓳ ꓐꓳ ꓞꓳ ꓬꓲꓼ ꓒꓬꓱꓼ ꓡ ꓢꓲ ꓠꓲ ꓬꓲ ꓡꓯꓼ ꓛꓲ ꓗꓪ ꓬꓲ ꓙꓵꓽ ꓕꓲ ꓟꓵꓽ ꓡꓱꓸꓼ ꓔꓯ ꓙꓵꓽ ꓢꓴ ꓒꓬꓱꓼ ꓡ꓿ ꓞꓳ ꓙꓲꓽ ꓠꓽ ꓠꓲ ꓙꓲꓽ ꓪꓯꓼ ꓱ' ꓟꓶ ꓠꓴ ꓠꓽ ꓠꓬꓲ ꓘꓴ ꓕꓽ ꓢꓳ ꓠꓲꓹ ꓢꓰꓼ ꓗꓷꓳ꓿ ꓬꓲ ꓝꓴꓲ ꓪꓽ ꓒꓵꓽ ꓬꓲ ꓟꓯꓼ ꓙꓳ꓿ ꓖꓳ ꓡꓱ ꓥ ꓟꓲ ꓞꓳ ꓕꓲ ꓕꓱ ꓟ ꓠꓽ ꓪꓴꓸ ꓡꓰ ꓟꓽ ꓔ ꓐꓷ ꓟ꓿ ꓞꓳ ꓕꓲ ꓠꓽ ꓜꓶꓻ ꓙꓳ ꓟꓯꓻ ꓙꓳ ꓶꓼ ꓙꓳ ꓫꓱꓹ ꓙꓳ꓿ ꓠꓬꓲꓸ ꓟꓲ ꓣꓳ ꓟꓲ ꓠꓯ ꓗꓪ ꓢꓯꓸ ꓔꓯ ꓕꓯ ꓥ ꓟꓲ ꓕꓲ ꓡꓲ ꓓꓵꓽ ꓙꓽ ꓢꓲ ꓠꓲ ꓥ ꓕꓲ ꓑꓹ ꓕꓲ ꓡꓲ ꓗꓷ ꓕꓽ ꓮ ꓟꓶ ꓦ ꓐ ꓕꓲ ꓐ ꓕꓽ ꓮꓸ ꓫꓵ ꓒꓬꓱꓼ ꓡ꓿ ꓕꓲ ꓑꓹ ꓬꓲ ꓠꓽ ꓕꓲ ꓑꓹ ꓠꓽ ꓮꓸ ꓫꓵ ꓟꓽ ꓒꓬꓱꓼ ꓡ ꓠꓯ꓾ ꓖꓳ ꓡꓱ ꓥ ꓟꓲ ꓮ ꓟꓶ ꓠꓯꓸ ꓦꓬꓼ ꓕꓲ ꓘꓳꓼ ꓕꓽ ꓮ ꓡꓲ ꓒꓬꓱꓼ ꓡ ꓐꓯˍ ꓟ ꓔꓯ ꓬꓲ ꓜꓲ ꓢꓪꓸ ꓗꓴꓸ ꓓꓵꓽ ꓙꓽ ꓗꓴˍ ꓟ ꓠꓬ ꓞꓳ ꓕꓲ ꓥ ꓡꓳ꓿ ꓮ ꓕꓯ ꓠꓬ ꓘꓶꓽ ꓛꓲ ꓙꓵꓽ ꓡ ꓟ ꓕꓲ ꓑꓹ ꓜꓽ ꓪ ꓕꓽ ꓓꓳ ꓡꓯ꓾ ꓕꓲ ꓑꓹ ꓓꓳ ꓪ ꓕꓽ ꓓꓳ ꓡꓯ꓾ ꓮ ꓗꓪ ꓙꓵꓽ ꓡ ꓖꓳ ꓗꓪ ꓜꓽ ꓖꓰ ꓟ ꓓꓰꓽ ꓥꓳ ꓐꓯ ꓥꓳ ꓐꓯ ꓠꓬ ꓪꓴꓸ ꓟ ꓞꓳ ꓙꓲꓽ ꓞꓳ ꓙꓲꓽ ꓫꓱ ꓒꓬꓱꓼ ꓡꓳ꓿ ꓖꓳ ꓠꓬꓲ ꓣꓳ ꓠꓬ ꓞꓳ ꓙꓲꓽ ꓬꓰ ꓓꓴ ꓟ ꓥ꓿ ꓪꓴꓸ ꓡꓰ ꓞꓳ ꓙꓲꓽ ꓟ ꓠꓽ ꓠꓲ ꓤ ꓠꓱ ꓠꓬꓲꓽ ꓢ ꓣꓳ ꓠꓬꓹ ꓖꓶ ꓠꓲ ꓬꓲ ꓐꓹ ꓐ ꓟ ꓠꓽ ꓠꓲ ꓙꓲ ꓒꓶꓽ ꓓꓰ ꓙꓲ ꓒꓶꓽ ꓓꓰ ꓓꓳ ꓗ ꓠꓬ ꓮꓸ ꓫꓵ ꓟꓲ ꓠꓲꓹ ꓪ ꓟꓽ ꓓ ꓢꓲ ꓛꓰꓸ ꓟꓽ ꓕꓲ ꓡꓳ ꓒꓱ ꓗꓪ ꓚꓳ ꓗ ꓠꓬ ꓕꓱ ꓡꓱ ꓔꓳꓸ ꓫꓵꓽ ꓖꓶ ꓙꓳ ꓚꓰꓼ ꓥ꓿ ꓦꓲ ꓘꓴꓻ ꓮ ꓡꓲ ꓔ ꓡꓰ ꓟꓽ ꓢꓲ꓾ ꓦꓲ ꓘꓴꓻ ꓤ ꓠꓱ ꓮ ꓡꓲ ꓔ ꓡꓰ ꓟꓽ ꓢꓲ꓾ ꓢꓳ ꓤ ꓢꓳ ꓠꓱ ꓠꓽ ꓕꓲ ꓘꓳꓼ ꓕꓲ ꓔ ꓓꓯ ꓠꓲ ꓠꓬ ꓓꓯ ꓖꓴ ꓣꓳ ꓤ ꓣꓳ ꓠꓱ ꓠꓽ ꓮꓽ ꓟ ꓠꓲ ꓫꓳꓸ ꓢꓴ ꓟꓽ ꓙꓳ꓿ ꓳ ꓟꓯꓸ ꓞꓳ ꓙꓲꓽ ꓗꓸ ꓠꓯꓸ ꓣꓳ ꓤ ꓣꓳ ꓠꓱ ꓮꓸ ꓫꓵ ꓟꓽ ꓒꓬꓱꓼ ꓡ ꓤ ꓠꓴ ꓔꓯ ꓮꓸ ꓫꓵ ꓟ ꓠꓲ ꓦꓵꓻ ꓙ ꓡ꓿ ꓠꓴ ꓟꓳꓽ ꓡ ꓕꓽ ꓖꓶ ꓠꓲ ꓣꓳ ꓤ ꓣꓳ ꓠꓱ ꓠꓲꓹ ꓢꓲ ꓦꓵꓻ ꓠ ꓔ ꓥꓳ ꓡꓯ꓿ ꓣꓳ ꓤ ꓣꓳ ꓠꓱ ꓖꓶ ꓔꓯꓹ ꓔꓯꓹ ꓔ ꓢꓲ ꓠꓽ ꓠꓴ ꓔꓯ ꓮꓸ ꓫꓵ ꓧꓪ ꓖꓶ ꓜꓽ ꓗꓴꓸ꓿ ꓢꓷꓸ ꓠꓲꓹ ꓦꓬꓼ ꓠꓬꓲ ꓗꓪ ꓠꓬ ꓢꓷꓸ ꓠꓲꓹ ꓟꓲꓽ ꓕꓯꓽ ꓢꓲ ꓗꓪ ꓕꓱ ꓟ ꓣꓳ ꓤ ꓣꓳ ꓠꓱ ꓟ ꓢꓷꓸ ꓡ ꓕꓽ ꓢꓲ ꓠꓲ ꓬꓲˍ ꓟꓲ ꓬꓲ ꓜꓶꓻ ꓗꓪ ꓧꓪ ꓜꓽ ꓪ ꓘꓴ ꓕꓽ ꓢꓲ ꓣꓳˍ ꓟꓲ ꓜꓽ ꓪ ꓓꓻ ꓠꓯ꓿ ꓣꓳ ꓤ ꓣꓳ ꓠꓱ ꓟ ꓙꓳ ꓗꓪ ꓮꓸ ꓫꓵ ꓑꓷꓽ ꓢꓲ ꓟꓽ ꓙꓳ ꓚꓴꓽ ꓬꓲꓹ ꓟꓽ ꓙꓳ ꓢꓲ ꓠꓲ ꓮ ꓗꓪ ꓮ ꓗꓪ ꓡꓰ ꓟꓲꓽ ꓟꓽ ꓙꓳ ꓡ ꓕꓽ ꓣꓳ ꓮꓸ ꓫꓵ ꓜꓽ ꓪ ꓣꓳ ꓮꓸ ꓫꓵ ꓬꓰ ꓪ꓿ ꓖꓳ ꓡꓱ ꓥ ꓟ ꓑꓶꓸ ꓓꓴ ꓞꓳ ꓕꓲ ꓠꓬ ꓟꓲꓽ ꓕꓯꓽ ꓢꓲ ꓦꓬꓼ ꓠꓬꓲ ꓔꓯ ꓟꓳꓸ ꓕꓱ ꓡꓱ ꓬꓰ ꓕꓽ ꓕꓱ ꓡꓱ ꓒꓬꓱꓼ ꓡ ꓥꓳ꓿ ꓥ ꓤ ꓠꓱ ꓐꓴꓳ ꓥ ꓤ ꓐꓴꓳ ꓕꓱ ꓡꓱ ꓬꓰ ꓠ ꓔ ꓐꓯˍ ꓟ ꓗꓪ ꓓꓵꓽ ꓙꓽ ꓢꓲ ꓠꓲ ꓜꓶꓻ ꓠꓯꓸꓼ ꓗꓪ ꓓꓵꓽ ꓙꓽ ꓗꓴꓸ ꓢꓴ ꓠꓬ ꓞꓳ ꓕꓲ ꓠꓬꓲ ꓟꓲ ꓗꓳꓸ ꓠꓬ ꓠꓬꓲ ꓟꓲ ꓗꓳꓸ꓾ ꓫꓸ ꓠꓯꓼ ꓗꓳꓸ ꓠꓬ ꓫꓸ ꓠꓯꓼ ꓗꓳꓸ꓾ ꓠꓬ ꓘꓶꓽ ꓛꓲ ꓠ ꓖꓼ ꓟ ꓔꓯ ꓓꓰꓽ ꓔꓱꓹ ꓠꓬꓲ ꓥꓳ ꓐꓯ ꓠꓬ ꓞꓳ ꓙꓲꓽ ꓒꓬꓱꓼ ꓡ꓿ ꓮ ꓠꓱ ꓗꓪ ꓟ ꓡ ꓞꓳ ꓐꓴ ꓥ ꓟꓲ ꓕꓱ ꓡꓱ ꓗꓷ ꓡꓰ ꓐꓷ꓿ ꓖꓳ ꓡꓱ ꓠꓬꓲ ꓞꓳ ꓙꓲꓽ ꓐꓴ ꓠꓽ ꓐꓬ ꓡꓰ ꓓꓴ ꓕꓲ ꓔꓯ ꓥ꓿ ꓟꓽ ꓙꓽ ꓖꓶˍ ꓟ ꓠꓬ ꓞꓳ ꓙꓲꓽ꓾ ꓟꓽ ꓧꓪꓸ ꓛꓲꓽˍ ꓟ ꓞꓳ ꓙꓲꓽ꓾ ꓟꓯꓸ ꓡꓯꓸ ꓒ ꓘꓴ ꓡ ꓟꓲ ꓞꓰꓻ ꓓꓰꓳ꓿ ꓢꓳ ꓓꓯ ꓠꓲꓹ ꓟꓽ ꓫꓵˍ ꓟ ꓞꓳ ꓙꓲꓽ꓾ ꓬꓲ-ꓢꓷ-ꓡꓰ ꓐꓴ ꓢꓳ ꓓꓯ ꓠꓲꓹ ꓟꓽ ꓫꓵˍ ꓠꓬꓲ ꓖꓶ ꓙ ꓟꓳˍ ꓟ ꓟꓽ ꓟꓶ꓿ ꓠꓲꓹ ꓟ ꓡꓶꓸ ꓟꓽ ꓐ ꓡ ꓟ ꓞꓳ ꓙꓲꓽ꓾ ꓒꓲꓼ ꓗꓷ ꓗꓸ ꓠꓯꓸ ꓡꓯꓼ ꓟꓲ ꓡ ꓡꓳ ꓔꓶ ꓦꓲ ꓢꓲ ꓟ ꓡꓰ ꓡꓯꓼ ꓟꓲ ꓡ ꓟ ꓠꓬ ꓞꓳ ꓙꓲꓽ ꓘꓶꓽ ꓘꓹ ꓠꓲꓹ ꓘꓹ ꓟ ꓠꓬ ꓞꓳ ꓙꓲꓽ ꓘꓶꓽ ꓘꓹ ꓕꓯ ꓟꓴꓽ ꓗꓪ ꓝꓲ ꓓꓴ ꓠꓲ ꓓꓶꓽ ꓡꓳ ꓩꓴ ꓪ꓿ ꓟꓬ ꓢꓶꓽ ꓟꓽ ꓟꓳꓻ ꓟꓽ ꓙꓲ ꓐꓯˍ ꓟ ꓠꓬ ꓞꓳ ꓙꓲꓽ ꓕꓳꓽ ꓟ ꓔꓯ ꓬꓰ-ꓢꓴ ꓠꓲ ꓕ ꓗꓷꓳ ꓥ ꓡꓳ꓿ ꓶꓼ ꓤ ꓟꓳꓻ ꓟꓽ ꓐ ꓡ ꓟ ꓟꓲ ꓞꓳ ꓙꓲꓽ ꓖꓴ ꓠꓬꓲ ꓣꓳ ꓠꓬ ꓪꓴꓸ ꓡꓰ ꓟꓽ ꓬꓰ ꓠꓹ ꓟ ꓪꓴ-ꓢ ꓥꓪ ꓠꓴꓽ ꓔꓯ ꓙꓽ ꓗꓴꓸ ꓠꓲꓹ ꓢꓷꓸ ꓠꓲꓹ ꓧꓳꓽ ꓖꓶ ꓡꓯ꓿ ꓟꓲꓽ ꓕꓯꓽ ꓢꓲ ꓮ ꓡꓲ ꓬꓰ ꓠ ꓔ ꓟ ꓢꓷꓸ ꓠꓲꓹ ꓙꓽ ꓗꓴꓸ ꓠꓲꓹ ꓧꓳꓽ ꓖꓶ ꓡꓯ ꓐꓰ ꓙꓽ ꓗꓴꓸ ꓠꓲꓹ ꓟꓽ ꓡꓳꓼ ꓠꓬ ꓙꓽ ꓗꓴꓸ ꓠꓲꓹ ꓓꓰꓽ ꓠꓹ ꓟ ꓣꓳ ꓚꓬ ꓥ꓿ ꓙꓽ ꓗꓴꓸ ꓠꓲꓹ ꓟ ꓠꓬ ꓞꓳ ꓕꓲ ꓠꓲꓹ ꓟ ꓥ ꓡꓳ꓿ ꓟꓲꓽ ꓕꓯꓽ ꓢ ꓮ ꓡꓲ ꓡꓲ ꓬꓰ ꓠ ꓔ ꓟ ꓮ ꓡꓲ ꓢꓷꓸ ꓪ ꓜꓽ ꓓꓻ ꓟ ꓜꓽ ꓟ ꓮ ꓡꓲ ꓚꓸ ꓤ ꓢꓲ ꓠꓲ ꓜꓽ ꓙꓲˍ ꓟ ꓪꓴꓸ ꓡꓰ ꓢꓷꓸ ꓗꓴˍ ꓟ ꓓꓵꓽ ꓙꓽ ꓗꓴˍ ꓟ ꓮ ꓙꓰ ꓟꓶꓸ ꓕꓯ ꓗꓷ ꓠ ꓔ ꓡ꓾ ꓜꓽ ꓒꓴ ꓟꓶꓸ ꓕꓯ ꓗꓷ ꓠ ꓔ ꓡ꓾ ꓢꓷꓸ ꓗꓴˍ ꓟ ꓚꓴꓽ ꓬꓲꓹ ꓙꓳ ꓗꓴˍ ꓟ ꓠꓬ ꓞꓳ ꓕꓲ ꓥ ꓡꓳ꓿ ꓖꓳ ꓡꓱ ꓥ ꓟ ꓑꓶꓸ ꓓꓴ ꓣꓳ ꓠꓬ ꓞꓳ ꓙꓲꓽ ꓫꓱꓹ ꓗꓪ ꓡꓳ ꓗꓷ ꓝꓲꓸ ꓠꓲ ꓞꓳ ꓕꓲ ꓠꓯꓸꓼ ꓗꓪ ꓢꓯꓸ ꓔꓬ ꓓꓴ ꓬꓰ ꓡꓯ꓿ ꓮ ꓡꓲꓳ ꓐꓯ ꓠꓬ ꓟꓽ ꓕꓲ ꓥꓳ ꓐꓯ ꓠꓬ ꓞꓳ ꓙꓲꓽ ꓓꓰꓽ ꓬꓰ ꓔꓬ ꓥꓳ ꓐꓯ ꓠꓬ ꓢ-ꓓꓯ ꓠꓲ ꓣꓳ ꓔꓯ ꓧꓪꓸ ꓡꓰ ꓚꓱꓹ ꓥ ꓪ꓿ 1 ꓒꓲ-ꓕꓱ ꓕꓳ ꓶ 5 ꓕꓱ 8 ꓝꓲꓸ ꓗꓪ ꓢ-ꓓꓯ ꓠꓬ ꓮ ꓡꓲ ꓕꓲ ꓣꓳ ꓔꓯ ꓖꓳ ꓓꓵꓽ ꓡꓰ ꓠꓹ ꓟ ꓖꓳ ꓓꓵꓽ ꓡꓰ ꓠꓹ ꓟ ꓟꓳꓼ ꓡꓳ ꓢ ꓘꓪ ꓟꓶ ꓔꓬ ꓟ ꓡꓽ ꓢꓯꓸ ꓡꓰ ꓐꓰ ꓧꓪ ꓚꓳ ꓔꓬ ꓥ꓿ ꓙꓲꓽ ꓙꓲꓽ ꓬꓰ ꓠꓬꓹ ꓕꓯ ꓪꓴ-ꓢ ꓦꓲ ꓗꓪ ꓛꓲ ꓟꓽ ꓓ꓿ ꓕꓲ ꓕꓲ ꓬꓰ-ꓢꓴ ꓪꓴ-ꓢ ꓤ ꓠꓱ ꓒꓬꓱꓼ ꓡ ꓥ ꓐꓯ ꓢꓲ ꓠꓲ ꓞꓳ ꓙꓲꓽ ꓕꓽ ꓬꓰ ꓞꓳ ꓕꓲ ꓬꓰ ꓡꓯ ꓐꓯˍ ꓟ ꓟꓸ ꓟꓲ ꓗꓪ ꓐꓰ ꓢꓯꓼ ꓖꓶˍ ꓕꓯ ꓕꓱ ꓗꓪ ꓛꓲ ꓥ ꓪ꓿ ꓟꓸ ꓟꓲ ꓐꓱ ꓶ ꓕꓱ ꓗꓪ ꓚꓳꓸ ꓔꓲ ꓪꓽ ꓘꓴˍ ꓠꓲ ꓐꓹ ꓐ ꓪꓴ-ꓢ ꓠꓴ ꓔꓯ ꓫꓸ ꓟꓴ꓾ ꓥꓪ ꓠꓴꓽ ꓟꓲ ꓠꓯ ꓗꓪ ꓢꓯꓸ ꓔꓬ ꓕꓯ ꓞꓳ ꓙꓲꓽ ꓫꓱ ꓟ ꓣꓱ ꓟ ꓬꓰ꓿ ꓖꓳ ꓡꓱ ꓠꓬꓲ ꓮꓽ ꓠꓱ ꓗꓪ ꓞꓳ ꓙꓲꓽ ꓬꓰ ꓔꓬ ꓢꓴ ꓐꓴ ꓥ ꓟꓲ ꓞꓳ ꓡꓰ ꓐꓬ ꓡꓰ ꓓꓴ ꓓꓰꓽ ꓥꓳ꓿ ꓞꓳ ꓕꓲ ꓠꓽ ꓧꓪꓸ ꓡꓰ ꓓꓴ ꓥ꓿ ꓖꓳ ꓡꓱ ꓠꓬꓲ ꓥꓪ ꓠꓴꓽ ꓮ ꓡꓲ ꓕꓲ ꓣꓳ ꓥ ꓟꓲ ꓠꓴ ꓐꓯ ꓘꓶꓽ ꓗꓪ ꓐꓯˍ ꓟ ꓔꓯ ꓬꓲ ꓜꓲꓼ ꓧꓪꓸ ꓛꓲꓽ ꓢꓲ ꓠꓲ ꓠꓴ ꓡꓰ ꓥꓪ ꓠꓴꓽ ꓔꓯ ꓙꓽ ꓗꓴꓸ ꓠꓲꓹ ꓖꓶ ꓡ ꓠꓹ ꓟ ꓔꓯ ꓓꓰꓽ ꓢꓲ ꓠꓲ ꓥꓪ ꓠꓴꓽ ꓞꓳ ꓙꓲꓽ ꓫꓱꓹ ꓡꓳ ꓗꓷ ꓢꓲ ꓠꓲ ꓞꓳ ꓕꓲ ꓟ ꓠꓲꓹ ꓟ ꓥꓪ ꓠꓴꓽ ꓔꓯ ꓖꓶ ꓡꓯ꓿ ꓠꓱ ꓘꓹ ꓠꓱ ꓟꓶꓽ ꓜꓲꓼ ꓜꓽ ꓘꓹ ꓜꓽ ꓜꓲꓼ ꓞꓳ ꓕꓲ ꓞꓳ ꓟꓶꓽ ꓜꓲꓼ ꓬꓰ ꓐ ꓡ ꓠꓹ ꓟ ꓐꓹ ꓐꓽꓳ ꓑꓶꓽ ꓢꓲ ꓙꓳ ꓢꓴ ꓬꓰ ꓐ ꓡ ꓠꓹ ꓟ ꓠꓴ ꓦ ꓡꓰ ꓥꓪ ꓠꓴꓽ ꓔꓯ ꓬꓰ ꓙ ꓡꓯ꓿ ꓟꓸ ꓟꓲ ꓕꓽ ꓟꓲ ꓡꓲ ꓞꓲ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿